ꓥ ꓪ ꓠꓬꓲꓸ ꓟꓲ ꓮꓽ ꓟꓬꓹ ꓣꓳ ꓔꓲ ꓜꓲꓼ ꓡ ꓐꓷ꓿ ꓖꓳ ꓠꓬꓲ ꓕꓱ ꓟ ꓪꓴ-ꓢ ꓪꓴꓸ ꓠꓬꓲ ꓥ ꓣꓳ ꓢꓯꓼ ꓙꓳ ꓠꓲ ꓜꓲꓼ ꓗꓽ ꓔꓳꓸ ꓫꓵꓽ ꓖꓶ ꓟꓽ ꓥ꓿ ꓪꓴ-ꓢ ꓡꓰ ꓢꓯꓼ ꓪꓽ ꓧꓳꓽ ꓖꓶˍ ꓟ ꓑꓶꓸ ꓓꓴ ꓪꓴ-ꓢ ꓔꓯ ꓫꓸ ꓟꓴ ꓐꓯ ꓓꓴˍ ꓓꓰꓽ ꓥ ꓪ꓿ ꓠꓬꓲꓸ ꓟꓲ ꓟꓶ ꓘꓶꓽ ꓗꓪ ꓣꓳ ꓪꓴ-ꓢ ꓟꓸ ꓟꓲ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓠꓬ ꓬꓰ-ꓢꓴ ꓠꓬ ꓮ ꓡꓲ ꓔꓳꓸ ꓫꓵꓽ ꓥ ꓡ ꓐꓯˍ ꓟ ꓠ ꓠꓬꓲ ꓘꓶꓽ ꓗꓪ ꓐꓰ ꓒꓳꓹ ꓡꓯꓽ ꓘꓳ ꓓꓴ ꓥ ꓪ꓿ ꓬꓰ-ꓢꓴ ꓠꓬ ꓮꓽ ꓟ ꓥ ꓡ ꓐꓯˍ ꓟ ꓗꓪ ꓐꓰ ꓣꓳ ꓙꓻ ꓡꓯꓽ ꓘꓳˍ ꓕꓯ ꓕꓲ ꓫꓵꓽ ꓡꓰ ꓕꓲ ꓫꓵꓽ ꓗꓪ ꓮꓽ ꓡ 12 ꓘꓶꓽ ꓗꓪ ꓛꓲ ꓐꓯ ꓓꓴ ꓙꓳˍ꓿ ꓖꓳ ꓟ ꓕꓯꓽ ꓢꓲˍ ꓟꓲ ꓙꓳˍ ꓥꓳ꓿ ꓖꓳ ꓡꓱ ꓥ ꓟꓲ ꓠꓬꓲꓸ ꓟꓲ ꓠꓬ 12 ꓘꓶꓽ ꓛꓲ ꓗꓪ ꓛꓲ ꓐꓯ ꓓꓴ ꓥ ꓪ꓿ ꓬꓰ-ꓢꓴ ꓠꓬ ꓮꓽ ꓟ ꓥ ꓡ ꓐꓯ ꓕꓯ ꓠꓽ ꓠꓲ ꓬꓰ-ꓢꓴ ꓠꓽ ꓠꓲ ꓙꓳˍ ꓟ ꓥ ꓕ ꓑꓳꓸ ꓔꓯ ꓚꓰꓼ ꓢꓴ ꓥ ꓪ ꓐꓰ ꓬꓳ-ꓦ ꓕꓳ ꓶ 1 ꓕꓱ 1 ꓝꓲꓸ ꓗꓪ ꓢꓷꓸ ꓟꓶ ꓓꓻˍ ꓡꓳ꓿ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓬꓳ-ꓦ ꓕꓳ ꓶ 1 ꓕꓱ 14 ꓝꓲꓸ ꓗꓪ ꓠꓬ ꓐꓯ ꓘꓶꓽ ꓠꓬ ꓧꓪꓽ ꓖꓳ ꓓꓱ ꓒꓬꓱꓼ ꓡꓳ ꓙꓳ꓿ ꓖꓳ ꓠꓬꓲ ꓬꓰ-ꓢꓴ ꓠꓬ ꓐꓯ ꓘꓶꓽ ꓥ꓾ ꓪꓴ-ꓢ ꓐꓯ ꓘꓶꓽ ꓥ ꓢꓲ ꓠꓲ ꓚꓰꓼ ꓢꓴ ꓪꓴ-ꓢ ꓐꓰ ꓕꓲ ꓡꓰ ꓙꓳˍ ꓟ ꓥ ꓕ ꓑꓳꓸ ꓔꓯ ꓚꓰꓼ ꓢꓴ ꓣꓳ ꓢꓲ ꓒꓽ ꓬꓰ-ꓢꓴ ꓠꓬ ꓮꓽ ꓙꓵ ꓙꓳˍ ꓟ ꓥ ꓕ ꓑꓳꓸ ꓔꓯ ꓚꓰꓼ ꓢꓴ ꓥ ꓐꓷ ꓐꓰ ꓢꓲ ꓪꓽ ꓓꓻˍ ꓡꓳ꓿ ꓬꓲ ꓚꓰ ꓪꓴꓸ ꓕꓳ ꓶ 1 ꓕꓱ 26 ꓝꓲꓸ ꓗꓪ ꓡꓯꓼ ꓣꓳ ꓠꓬ ꓣꓳ ꓐꓱˍ ꓐꓰ ꓣꓳ ꓒꓬꓱꓽ ꓔꓯ ꓛꓳ ꓢꓲ ꓞꓳ ꓤ ꓚꓰꓼ ꓡꓯ ꓕꓱ ꓡꓱ ꓐꓯ ꓧꓪ꓿ ꓖꓳ ꓠꓬꓲ ꓬꓰ-ꓢꓴ ꓥ ꓟꓲ ꓪꓴ-ꓢ꓾ ꓪꓴ-ꓢ ꓥ ꓟꓲ ꓬꓰ-ꓢꓴ ꓮꓽ ꓙꓵ ꓢ ꓐꓴ ꓛꓲ ꓤ ꓕꓲ ꓚꓱꓹˍ ꓡꓰ ꓐꓰ ꓬꓰ-ꓢꓴ ꓙꓲ-ꓢꓴ ꓠꓬ ꓪꓴ-ꓢ ꓥꓳ ꓚꓰꓼ ꓢꓴ ꓥ ꓪ ꓐꓰ ꓬꓲ ꓪꓴꓸ ꓕꓲ ꓘꓶꓽ ꓕꓱ ꓗꓪ ꓒꓳꓹ ꓓꓴ ꓙꓳˍ ꓐꓷ꓿ ꓬꓰ-ꓢꓴ ꓠꓬ ꓮꓽ ꓟ ꓥ ꓡ ꓐꓯˍ ꓟ ꓗꓪ ꓐꓰ ꓠꓬꓲꓽ ꓘꓶꓽ ꓕꓲ ꓘꓶꓽ ꓒꓳꓹ ꓓꓴ ꓠꓬ ꓬꓰ-ꓢꓴ ꓠꓬ ꓚꓬꓴ ꓢꓲ ꓒꓽ ꓥ꓿ ꓡꓴꓽ ꓘꓹ ꓕꓳ ꓶ 2 ꓕꓱ 11 ꓝꓲꓸ ꓗꓪ ꓟꓴꓽ ꓗꓪ ꓝꓲ ꓓꓴ ꓡꓰ ꓢꓷꓸ ꓙ ꓟꓴ ꓙˍ ꓕꓯ ꓮ ꓣꓳ ꓡꓳꓸ ꓢꓴ ꓔꓯ ꓕꓱ ꓡꓱ ꓐꓯ ꓖꓶ ꓥ꓿ ꓠꓬꓲꓸ ꓠꓬꓲ ꓠꓴ ꓪꓽ ꓐꓱ ꓶ ꓚꓬꓴ ꓢꓲ ꓒꓽ ꓕꓲ ꓣꓳ ꓓ-ꓪꓵ ꓡꓳ ꓒꓱ ꓗꓪ ꓦꓵꓻ ꓡ ꓪ꓿ ꓖꓳ ꓟ ꓢꓷꓸ ꓡꓰ ꓓꓴ ꓠꓬ ꓡꓳ ꓕꓴ ꓗꓪ ꓫꓵꓸ ꓔ ꓟ ꓞꓳ ꓫꓵꓽ ꓤ ꓮ ꓑꓱ ꓡꓰ ꓕꓱ ꓢꓲ ꓟꓶ ꓛꓬ ꓡꓰ ꓕꓱ ꓢꓲ ꓫꓵꓸ ꓔ ꓟ ꓞꓳ ꓫꓵꓽ ꓤ ꓔꓯ ꓟꓳꓻˍ ꓠꓬ ꓖꓳ ꓕꓲ ꓣꓳ ꓟ ꓥꓳ ꓐꓰ ꓐꓯ ꓖꓶˍ ꓡꓳ꓿ ꓬꓰ-ꓢꓴ ꓠꓬ ꓚꓬꓴ ꓢꓲ ꓒꓽ ꓮꓽ ꓫꓵ ꓪꓴꓻ ꓠꓬꓲ ꓥ ꓡ꓿ ꓬꓳ-ꓦ ꓕꓳ ꓶ 19 ꓕꓱ 30 ꓝꓲꓸ ꓗꓪ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓗꓷꓳ꓿ ꓫꓴꓹ ꓣꓴˍ ꓟ ꓟꓲꓽ ꓬꓰ ꓓꓳ ꓡꓰꓳ꓿ ꓟꓴꓽ ꓗꓪ ꓙ ꓖꓴ ꓘꓳꓽ ꓜꓱꓻ ꓮꓽ ꓙꓵ ꓗꓳꓺ ꓓꓳ ꓡꓰꓳ꓿ ꓝꓴꓲ ꓖꓽ ꓖꓶˍ ꓟ ꓝꓴꓲ ꓪꓽ ꓒꓵꓽ ꓮꓽ ꓙꓵ ꓬꓰ-ꓢꓴ ꓡꓰ ꓐꓶꓻ ꓗꓷꓳ꓿ ꓣꓳ ꓔꓯ ꓪꓴ-ꓢ ꓡꓰ ꓟꓽ ꓔꓯꓸ ꓡꓳ꓿ ꓖꓳ ꓡꓱ ꓠꓬꓲ ꓢꓯꓼ ꓟꓬ ꓝꓸ ꓟꓶˍ ꓟ ꓚꓬꓴ ꓢꓲ ꓒꓽ꓾ ꓢꓯꓼ ꓟꓬ ꓗꓪ ꓧꓳꓽ ꓓꓵꓽ ꓠꓹ ꓟ ꓚꓬꓴ ꓙ ꓢꓴ ꓚꓬꓴ ꓢꓲ ꓒꓽ ꓬꓰ-ꓢꓴ ꓠꓬ ꓕꓱ ꓡꓱ ꓥ ꓪ꓿ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓚꓲ ꓛꓬ ꓢꓯꓼ ꓕꓵꓼˍ ꓟ ꓗꓪ ꓐꓰ ꓟꓽ ꓥ꓿ ꓪꓴ-ꓢ ꓬꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓰ-ꓢꓴ ꓙꓲ-ꓢꓴ ꓔꓯ ꓙꓵꓻˍ ꓟ ꓗꓪ ꓐꓰ ꓢꓯꓼ ꓟꓬ ꓝꓸ ꓟꓶ ꓓ ꓐꓯˍ ꓟ ꓣꓳ ꓔꓯ ꓢꓯꓼ ꓟꓬ ꓬꓲ ꓒꓵꓽ ꓠꓬ ꓟꓽ ꓐꓯ ꓐꓯ ꓣꓳ ꓔꓯ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓢꓴ ꓠꓬ ꓣꓳ ꓚꓬꓴ ꓢꓲ ꓒꓽ ꓬꓰ-ꓢꓴ ꓙꓲ-ꓢꓴ ꓥ꓿ ꓬꓰ-ꓢꓴ ꓠꓬ ꓣꓳ ꓢꓯꓼ ꓟꓬ ꓢꓲ ꓒꓽ ꓥ ꓪ꓿ ꓖꓳ ꓡꓱ ꓠꓬꓲ ꓬꓲ ꓔꓯ ꓙꓵꓻ ꓢꓲ ꓬꓲ ꓔꓯ ꓙꓵꓻ ꓐꓯˍ ꓟ ꓕꓱ ꓟ ꓠꓽ ꓠꓲ ꓟꓽ ꓪꓴꓻ ꓕꓱ ꓡꓱ ꓠꓬꓹ ꓢꓲ ꓠꓲ ꓥ ꓖꓶ ꓙꓵꓻ ꓥꓳ ꓡꓯ꓾ ꓥ ꓖꓶ ꓙꓵꓻ ꓥꓳ ꓡꓯ ꓐꓯ ꓕꓲ ꓫꓵꓽ ꓟ ꓟꓽ ꓥ꓿ ꓙꓵꓻ ꓠꓬ ꓬꓲ ꓝꓲˍ ꓟ ꓟꓲꓽ ꓬꓰ ꓠ ꓗꓹ ꓟ ꓬꓲ ꓟꓸ ꓟꓲꓽ ꓠꓬ ꓕꓱ ꓗꓪ ꓙꓳˍ ꓥ꓿ ꓥꓳ ꓟ ꓠꓬ ꓬꓰ-ꓢꓴ ꓠꓬ ꓣꓳ ꓚꓬꓴ ꓢꓲ ꓒꓽ꓾ ꓣꓳ ꓔꓯ ꓚꓬꓴ ꓙ ꓢꓴ꓾ ꓢ-ꓓꓯ ꓡꓯꓼ ꓒꓯꓹ ꓗꓪ ꓐꓰ ꓚꓬꓴ ꓙ ꓢꓴ꓾ ꓪꓴ-ꓢ ꓐꓯ ꓟꓴ ꓗꓪ ꓐꓰ ꓚꓬꓴ ꓙ ꓢꓴ꓾ ꓫꓸ ꓙꓵˍ ꓟ ꓟꓵꓽ ꓗꓪ ꓐꓰ ꓚꓬꓴ ꓙ ꓢꓴ ꓚꓬꓴ ꓢꓲ ꓒꓽ ꓠꓬ ꓣꓳ ꓢꓲ ꓒꓽ ꓬꓰ-ꓢꓴ ꓥ ꓪ꓿ ꓢ ꓘꓶꓽ ꓕꓲ ꓘꓶꓽ ꓬꓰ-ꓢꓴ ꓠꓬ ꓙ ꓖꓴ ꓥ ꓡꓳ꓿ ꓬꓳ-ꓦ ཐོ 14 ꓕꓱ 6 ꓝꓲꓸ ꓗꓪ ꓥꓪ ꓠꓬ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓢꓲ ꓒꓽ ꓬꓰ-ꓢꓴ ꓠꓬ ꓢꓯꓼ ꓟꓬ ꓙ ꓖꓴ꓿ ꓬꓰ-ꓢꓴ ꓔꓯ ꓛꓳ ꓖꓰ ꓢꓲ ꓬꓰ-ꓢꓴ ꓗꓸ ꓠꓯꓸ ꓖꓼ ꓖꓰ ꓕꓯ ꓢꓲ ꓢꓯꓼ ꓟꓬ ꓟꓵꓽ ꓗꓪ ꓛꓲ ꓓ꓾ ꓪꓴ-ꓢ ꓟꓵꓽ ꓗꓪ ꓛꓲ ꓓ꓿ ꓬꓰ-ꓢꓴ ꓠꓬ ꓢꓯꓼ ꓟꓬ ꓙ ꓖꓴ꓿ ꓬꓰ-ꓢꓴ ꓗꓪ ꓐꓬ ꓡꓰ ꓟꓽ ꓥ ꓠꓬ ꓝꓲ ꓓꓴ ꓕꓳ ꓶ 4 ꓕꓱ 12 ꓝꓲꓸ ꓗꓪ ꓐꓯˍ ꓕꓯ ꓐꓹ ꓐ ꓦꓲ ꓗꓪ ꓡ ꓢꓴ ꓕꓲ ꓣꓳˍ ꓟꓲ ꓟꓽ ꓙꓳˍ ꓙꓳ꓿ ꓖꓳ ꓡꓱ ꓥ ꓟ ꓑꓶꓸ ꓓꓴ ꓬꓰ-ꓢꓴ ꓠꓬ ꓙ ꓖꓴ꓿ ꓖꓳ ꓡꓱ ꓠꓬꓲ ꓙ ꓖꓴ ꓕꓱ ꓟ ꓠꓯꓸꓼ ꓗꓪ ꓟ-ꓕꓲ 7 ꓕꓱ 13 14 ꓝꓲꓸ ꓗꓪ ꓡꓳꓸ ꓠꓬꓲˍ ꓕꓯ ꓪꓴꓽˍ ꓟ ꓙ ꓖꓴ ꓙꓳ꓾ ꓣꓳˍ ꓟ ꓙ ꓖꓴ ꓙꓳ꓿ ꓬꓰ-ꓢꓴ ꓠꓬ ꓣꓳˍ ꓟ ꓙ ꓖꓴ ꓐꓯˍ ꓟ ꓠꓬ ꓬꓰ-ꓢꓴ ꓔꓯ ꓐꓯ ꓔꓬ꓾ ꓪꓴꓽˍ ꓟ ꓙ ꓖꓴ ꓐꓯ ꓠꓬ ꓢ-ꓓꓯ ꓔꓯ ꓐꓯ ꓔꓬ ꓥꓳ꓿ ꓖꓳ ꓡꓱ ꓠꓬꓲ ꓠꓬꓲꓸ ꓟꓲ ꓣꓳ ꓥ ꓟꓲ ꓬꓰ-ꓢꓴ ꓙ ꓖꓴ ꓗꓪ ꓫꓱꓽˍ ꓟ ꓪꓴꓸ ꓠꓬꓲ ꓠꓬꓲꓸ ꓟꓲ ꓜꓲꓼ ꓦꓲ ꓕꓱ ꓟ ꓗꓪ ꓡꓻ ꓓꓴ ꓟ ꓥ ꓪ꓿ ꓬꓰ-ꓢꓴ ꓠꓬ ꓗ ꓘꓶꓽ ꓥ ꓡꓳ꓿ ꓡꓲꓸ ꓟ ꓕꓲ ꓟ ꓠꓬ ꓬꓰ-ꓢꓴ ꓠꓬ ꓗ ꓘꓶꓽ ꓥ ꓡꓳ꓿ ꓬꓳ-ꓦ ꓕꓳ ꓶ 10 ꓕꓱ 9 ꓝꓲꓸ ꓗꓪ ꓥꓪ ꓠꓬ ꓮ ꓣꓳ ꓗ ꓘꓶꓽ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓗ ꓘꓶꓽ ꓒꓲꓼ ꓗꓪ ꓐꓰ ꓓꓵꓽ ꓡ ꓟ ꓟꓽ ꓥ ꓠꓬ ꓬꓲ ꓐꓽ ꓬꓲ ꓙꓲ ꓗꓪ ꓐꓰ ꓓꓯ ꓡ ꓟ ꓠꓬ ꓒꓬꓹ ꓤ ꓢꓴ ꓘꓴꓽ ꓤ ꓢꓴ ꓥ꓿ ꓖꓳ ꓕꓲ ꓜꓴꓻ ꓟ ꓔꓯ ꓠꓬ ꓟꓶꓽ ꓬꓲ ꓝꓲ ꓠ ꓔ꓿ ꓖꓳ ꓡꓱ ꓥ ꓟ ꓑꓶꓸ ꓓꓴ ꓬꓰ-ꓢꓴ ꓠꓬ ꓟꓴꓽ ꓗꓪ ꓙ ꓖꓴ ꓒꓲꓼ ꓗ ꓘꓶꓽ ꓒꓲꓼ ꓓꓽ ꓟ ꓙ ꓖꓴ ꓓꓽ ꓟ ꓬꓰ-ꓢꓴ ꓥ ꓪ꓿ ꓖꓳ ꓠꓬꓲ ꓟꓴꓽ ꓗꓪ ꓗ ꓘꓶꓽ ꓮ ꓣꓳ ꓗ ꓘꓶꓽ ꓠꓬ ꓬꓰ-ꓢꓴ ꓥ꓿ ꓙ ꓖꓴˍ ꓟꓲ ꓬꓰ-ꓢꓴ ꓥ꓾ ꓗ ꓘꓶꓽˍ ꓟꓲ ꓬꓰ-ꓢꓴ ꓥ꓿ ꓮ ꓡꓲ ꓥ ꓟ ꓑꓶꓸ ꓓꓴ ꓟꓲ ꓠꓯ ꓞꓳ ꓤ ꓐꓴ ꓐꓹ ꓐ ꓪꓴ-ꓢ ꓔꓯ ꓫꓸ ꓕꓱ ꓢꓲ ꓪꓽ ꓘꓴˍ ꓕꓯ ꓬꓲ ꓟꓶꓽ ꓗꓪ ꓬꓲ ꓢꓯꓼ ꓢꓯꓼ ꓓꓴ ꓟ ꓠꓽ ꓠꓯꓹ ꓮꓸ ꓫꓵ ꓢꓯꓼ ꓠ ꓔ ꓐꓯ ꓕꓯ ꓠꓬ ꓬꓰ-ꓢꓴ ꓟꓲ ꓗꓪ ꓐꓰ ꓓꓰꓽˍ ꓡꓳ꓿ ꓪꓴꓸ ꓕꓽ ꓢꓲ ꓠꓲ ꓪꓴ-ꓢ ꓘꓳ ꓣꓴ ꓓ꓿ ꓢꓲꓽ ꓫꓬ ꓟ ꓟꓲ ꓗꓪ ꓐꓰ ꓓꓰꓽˍ ꓡꓳ ꓟꓽ ꓥ꓿ ꓐꓹ ꓐ ꓟꓲ ꓗꓪ ꓐꓰ ꓓꓰꓽˍ ꓡꓳ ꓟꓽ ꓥ꓿ ꓟꓴꓽ ꓗꓪ ꓝꓲ ꓓꓴ ꓟꓲ ꓗꓪ ꓐꓰ ꓓꓰꓽˍ ꓡꓳ ꓟꓲ ꓟꓽ ꓥ꓿ ꓣꓳ ꓚꓲˍ ꓟ ꓠꓬ ꓬꓰ-ꓢꓴ ꓬꓲ ꓕꓲ ꓟꓬꓱꓽ ꓡꓰ ꓪꓴ-ꓢ ꓐꓰ ꓙꓻ ꓡꓯꓽ ꓘꓳ ꓠꓹ ꓟ ꓪꓴ-ꓢ ꓦꓲ ꓗꓪ ꓓꓵꓽ ꓠꓹ ꓟ ꓗꓹ ꓘꓶꓽ ꓒꓲꓼ ꓠꓬ ꓬꓰ-ꓢꓴ ꓥ꓿ ꓖꓳ ꓡꓱ ꓠꓬꓲ ꓬꓰ-ꓢꓴ ꓬꓲ ꓟꓬꓱꓽ ꓕꓲ ꓟꓬꓱꓽ ꓗꓪ ꓐꓰˍ ꓡꓰ ꓐꓹ ꓐ ꓪꓴ-ꓢ ꓘꓳ ꓣꓴ ꓓꓻ ꓟ ꓥ ꓪ ꓐꓰ ꓡꓲ ꓘꓶꓽ ꓕꓲ ꓗꓪ ꓥ꓿ ꓥꓪꓽ ꓘꓶꓽ ꓕꓲ ꓘꓶꓽ ꓠꓬ ꓬꓰ-ꓢꓴ ꓠꓬ ꓝꓴꓲ ꓖ ꓖꓶ ꓙꓵꓽ ꓗꓪ ꓙꓳ ꓢꓴ ꓥ꓿ ꓟ-ꓕꓲ 9 ꓕꓱ 6 ꓝꓲꓸ ꓗꓪ ꓡ ꓞꓳ ꓮ ꓐꓲ ꓠꓽ ꓟꓲ ꓠꓯ ꓡ ꓞꓳ ꓔꓯ ꓝꓴꓲ ꓖ ꓖꓶ ꓙꓵꓽ ꓗꓪ ꓙꓳˍ ꓟ ꓢꓷꓸ ꓡꓰ ꓠꓹ ꓟ ꓐꓱ ꓛꓲ ꓫꓵꓻ ꓡꓯꓼ ꓫꓵ ꓢꓴ ꓔꓯ ꓞꓳ ꓤꓽꓳ ꓠꓴ ꓝꓴꓲ ꓖ ꓖꓶ ꓗꓷꓳ꓿ ꓮ ꓟꓶ ꓠꓴ ꓔꓴ ꓢꓲ ꓙ ꓖꓴ ꓫꓱꓽ ꓙꓰ ꓐꓰ ꓐꓯ ꓖꓶˍ ꓡꓳ꓿ ꓮ ꓡꓲꓳ ꓐꓯ ꓠꓬ ꓬꓰ-ꓢꓴ ꓔꓬ ꓟ ꓦꓬꓼ ꓠꓬꓲ ꓗꓪ ꓡ ꓞꓳ ꓡꓲ ꓣꓳ ꓠꓲ ꓚꓱꓸ ꓩꓴ ꓡ ꓢꓲ ꓬꓰ-ꓢꓴ ꓔꓬ ꓗꓪ ꓑꓱꓸ ꓓꓵꓽ ꓬꓰ ꓟꓽ ꓓ ꓟ ꓑꓶꓸ ꓓꓴ ꓦꓲ ꓓꓵꓽ ꓗꓪ ꓥ ꓢꓲ ꓠꓲ ꓬꓰ-ꓢꓴ ꓟꓲꓽ ꓙꓬ ꓗꓪ ꓕꓱ ꓡꓱ ꓐꓰ ꓚꓱꓸ ꓗꓸ ꓔ ꓔꓲ ꓞꓰꓻ ꓩꓴ ꓡ ꓕꓯ ꓠꓴ ꓝꓴꓲ ꓖ ꓖꓶ ꓗꓷꓳ ꓐꓯ ꓖꓶ꓿ ꓕꓱ ꓟ ꓮꓸ ꓫꓵ ꓪꓴꓸ ꓠꓬꓲ ꓐꓯ ꓥ ꓐꓯ ꓕꓯ ꓠꓬ ꓡ ꓞꓳ ꓮ ꓐꓲ ꓠꓽ ꓟꓲ ꓠꓯ ꓗꓪ ꓝꓴꓲ ꓖ ꓖꓶ ꓙꓵꓽ ꓪ ꓙꓳˍ ꓟ ꓢꓷꓸ ꓡꓰ ꓠꓹ ꓟ ꓬꓰ-ꓢꓴ ꓕꓱ ꓡꓱ ꓐꓯˍ ꓟ ꓥꓳ ꓐꓰ ꓐꓯ ꓔꓬ ꓡꓳ꓿ ꓖꓳ ꓡꓱ ꓥ ꓟ ꓑꓶꓸ ꓓꓴ ꓬꓰ-ꓢꓴ ꓠꓬ ꓣꓳ ꓝꓴꓲ ꓖ ꓖꓶ ꓠꓹ ꓟ ꓙꓵꓽ ꓪ ꓬꓲ ꓔꓯ ꓙꓳˍ꓿ ꓟꓽ ꓖ ꓖꓶˍ ꓟꓲ ꓬꓲ ꓔꓯ ꓓꓻ꓾ ꓖ ꓖꓶˍ ꓟꓲ ꓬꓲ ꓔꓯ ꓓꓻ꓿ ꓕꓱ ꓡꓱ ꓔꓳꓸ ꓫꓵꓽ ꓬꓳ-ꓦ ꓕꓳ ꓶ 3 ꓕꓱ 36 ꓝꓲꓸ ꓗꓪ ꓐꓯ ꓠꓬ ꓪꓴ-ꓢ ꓬꓲ ꓮ ꓐꓲ ꓔꓯ ꓙꓵꓻ ꓢꓴ ꓠꓬ ꓕꓲ ꓞꓲꓼ ꓕꓲ ꓑ ꓟ ꓢꓯꓼ ꓟꓬ ꓙꓳˍ꓿ ꓬꓲ ꓐꓯ ꓘꓶꓽ ꓔꓯ ꓟꓽ ꓙꓵꓻ ꓢꓴ꓾ ꓬꓲ ꓔꓯ ꓟꓽ ꓚ ꓢꓴ꓾ ꓬꓲ ꓮ ꓐꓲ ꓛꓳꓽ ꓙꓳ ꓡꓯꓽ ꓘꓳ ꓢꓴ ꓕꓯꓽ ꓢꓲ ꓗꓪ ꓠꓬ ꓪꓴ-ꓢ ꓦꓶꓽ ꓠꓲꓹ ꓠꓬ ꓬꓲ ꓕꓯꓽ ꓢꓲ ꓗꓪ ꓚꓰꓹ ꓓ ꓥ꓿ ꓖꓳ ꓡꓱ ꓠꓬꓲ ꓣꓳ ꓢꓲ ꓒꓽ ꓬꓰ-ꓢꓴ ꓠꓬ ꓝꓴꓲ ꓖ ꓖꓶ ꓙꓵꓽ ꓪ ꓙꓳ ꓢꓴ ꓥ ꓪ꓿ ꓢꓯꓼ ꓟꓬ ꓝꓸ ꓙꓵꓽ ꓪ ꓬꓲ ꓔꓯ ꓙꓳˍ꓾ ꓝꓴꓲ ꓖ ꓖꓶ ꓙꓵꓽ ꓪ ꓬꓲ ꓔꓯ ꓙꓳˍ ꓥ꓿ ꓮ ꓟ ꓠꓬ ꓥꓪꓽ ꓟ ꓛꓳꓽ ꓟ ꓕꓲ ꓟ ꓠꓬ ꓬꓰ-ꓢꓴ ꓠꓬ ꓑ ꓑ ꓥ꓿ ꓬꓳ-ꓦ ꓕꓳ ꓶ 6 ꓕꓱ 51 ꓝꓲꓸ ꓗꓪ ꓥꓪ ꓠꓽ ꓟꓴꓽ ꓗꓪ ꓗꓪ ꓐꓰ ꓬꓯꓼ ꓡ ꓟ ꓢꓯꓼ ꓟꓬ ꓑ ꓑ ꓥ ꓡꓳ꓿ ꓥꓪ ꓔꓯ ꓜꓽ ꓢꓴ ꓠꓽ ꓕꓲ ꓞꓲꓼ ꓟꓽ ꓫꓵ ꓡ꓿ ꓥꓪ ꓖꓶ ꓠꓹ ꓟ ꓢꓯꓼ ꓟꓬ ꓑ ꓑ ꓠꓬ ꓥꓪ ꓧꓪꓽ ꓥ ꓡꓳ ꓐꓯ ꓓꓴ ꓟ ꓬꓰ-ꓢꓴ ꓡꓰ ꓕꓱ ꓡꓱ ꓐꓯ ꓐꓷ꓿ ꓖꓳ ꓠꓬꓲ ꓬꓰ-ꓢꓴ ꓬꓲ ꓧꓪꓽ ꓬꓲ ꓫꓵꓽ ꓕꓱ ꓟ ꓠꓬ ꓢꓯꓼ ꓟꓬ ꓥ ꓡꓳ꓿ ꓬꓰ-ꓢꓴ ꓐꓯˍ ꓟ ꓬꓲ ꓗꓳ ꓓꓱꓽ ꓔꓯ ꓐꓯˍ ꓥꓳ ꓐꓯ ꓠꓬ ꓪꓴ-ꓢ ꓐꓯ ꓘꓶꓽ꓿ ꓬꓰ-ꓢꓴ ꓔꓯ ꓠꓬ ꓪꓴ-ꓢ ꓐꓯ ꓘꓶꓽ ꓖꓶ ꓐꓯˍ ꓥ꓿ ꓬꓰ-ꓢꓴ ꓧꓪꓽ ꓤ ꓐꓯˍ ꓟ ꓕꓱ ꓟ ꓠꓽ ꓠꓲ ꓢꓲꓽ ꓫꓬ ꓕꓳ ꓶ ꓗꓪ ꓙꓳˍ ꓟ ꓕꓱ ꓟ ꓕꓲ ꓘꓴꓸ ꓙꓳˍ ꓟ ꓔꓯ ꓠꓴ ꓒꓵꓽ ꓛꓳ ꓥꓪ ꓒꓵꓽ ꓛꓳ ꓕꓱ ꓟ ꓠꓬ ꓬꓰ-ꓢꓴ ꓧꓪꓽ ꓤ ꓔꓬ ꓟ ꓥꓳ꓿ ꓪꓴ-ꓢ ꓕꓳ ꓶ ꓗꓪ ꓙꓳˍ ꓟ ꓔꓯ ꓮꓽ ꓪꓴꓽ ꓟꓽ ꓛꓳ ꓣꓳꓽ ꓟꓽ ꓛꓳˍ ꓥꓳ ꓐꓯ ꓠꓬ ꓬꓰ-ꓢꓴ ꓧꓪꓽ ꓟꓽ ꓜꓽ ꓔꓬ꓿ ꓬꓰ-ꓢꓴ ꓠꓬ ꓐꓯ ꓘꓶꓽ ꓥ꓿ ꓬꓳ-ꓦ ꓕꓳ ꓶ 1 ꓕꓱ 1 ꓝꓲꓸ ꓗꓪ ꓮꓽ ꓢꓳꓹ ꓐꓯ ꓗꓷ ꓟ ꓡꓰ ꓐꓰ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓐꓯ ꓔꓯ ꓬꓰ-ꓢꓴ ꓠꓬ ꓐꓯ ꓘꓶꓽ꓿ ꓖꓳ ꓠꓬꓲ ꓢꓲꓽ ꓫꓬ ꓕꓳ ꓶ ꓕꓱ ꓟ ꓠꓬ ꓬꓰ-ꓢꓴ ꓥ ꓫꓵꓽ꓿ ꓖꓳ ꓠꓬꓲ ꓢꓲꓽ ꓫꓬ ꓕꓳ ꓶ ꓗꓪ ꓙꓳˍ ꓟ ꓐꓹ ꓐ ꓠꓲꓹ ꓡꓶꓽ ꓕꓱ ꓗꓪ ꓙꓳˍ ꓟ ꓔꓯ ꓣꓳ ꓛꓳˍ ꓠꓬ ꓬꓰ-ꓢꓴ ꓬꓲ ꓧꓪꓽ ꓟ ꓣꓳ ꓠꓲ ꓟꓳꓽ ꓟꓳꓽ ꓜꓽ ꓔꓬ ꓟ ꓥ ꓪ꓿ ꓖꓳ ꓠꓬꓲ ꓢꓯꓼ ꓟꓬ ꓐꓯ ꓘꓶꓽ ꓕꓱ ꓟ ꓠꓬ ꓪꓴ-ꓢ ꓐꓯ ꓘꓶꓽ꓾ ꓬꓰ-ꓢꓴˍ ꓟꓲ ꓪꓴ-ꓢ ꓐꓯ ꓘꓶꓽ ꓥꓳ꓿ ꓠꓲꓽ ꓪ ꓔꓲ ꓢ-ꓓꓯ ꓡꓰ ꓜꓽ ꓠꓬ ꓕꓯ ꓬꓰ-ꓢꓴ ꓔꓯ ꓟ-ꓕꓲ ꓕꓳ ꓶ 4 ꓕꓱ 4 ꓝꓲꓸ ꓗꓪ ꓕꓱ ꓡꓱ ꓐꓯˍ ꓥ꓿ ꓠꓴ ꓠꓽ ꓦꓲ ꓟꓶꓽ ꓫꓵꓻ 42 ꓔꓲ ꓥ ꓫꓵꓽ ꓠꓲ ꓡꓳ ꓓꓰ ꓕꓱ ꓟꓬ ꓟ ꓑꓸ ꓑꓸ ꓒꓬꓱꓼ ꓡ ꓝꓲ ꓢꓲ ꓠꓲꓽ ꓞ ꓜꓽ ꓐꓯ ꓖꓶˍ꓿ ꓬꓰ-ꓢꓴ ꓡꓰ ꓒꓳꓹ ꓖꓶˍ ꓟ ꓟ-ꓕꓲ 4 ꓕꓱ 4 ꓝꓲꓸ ꓗꓪ ꓐꓯ ꓠꓬ ꓞꓳ ꓤ ꓠꓬ ꓑꓸ ꓑꓸ ꓗꓪ ꓐꓰ ꓢꓯꓸ ꓔꓬ ꓡꓳ ꓟꓽ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓫꓵꓽ ꓥ ꓐꓰ ꓒꓳꓹ ꓖꓶˍ ꓡꓳ꓿ ꓖꓳ ꓠꓬꓲ ꓪꓴ-ꓢ ꓐꓯ ꓘꓶꓽ ꓠꓬ ꓢꓯꓼ ꓟꓬ ꓑ ꓑ ꓢꓯꓼ ꓟꓬ ꓜꓽ ꓓꓴ ꓐꓯ ꓘꓶꓽ ꓬꓰ-ꓢꓴ ꓥ ꓟꓲ ꓐꓯ ꓘꓶꓽ ꓥꓳ꓾ ꓢꓲꓽ ꓫꓬ ꓕꓳ ꓶ ꓥ ꓟꓲ ꓐꓯ ꓘꓶꓽ ꓥꓳ꓿ ꓖꓳ ꓠꓬꓲ ꓢꓲꓽ ꓫꓬ ꓕꓳ ꓶ ꓗꓪ ꓙꓳˍ ꓟ ꓔꓯ ꓛꓳ ꓔꓬ ꓠꓬ ꓬꓰ-ꓢꓴ ꓔꓯ ꓜꓽ ꓔꓬ ꓟ ꓬꓲ ꓟꓸ ꓟꓲ ꓕꓱ ꓗꓪ ꓓꓯꓹ ꓓꓴ ꓟ ꓥꓳ꓿ ꓕꓱ ꓗꓪ ꓜꓽ ꓔꓬ ꓠꓬ ꓢꓯꓼ ꓟꓬ ꓑ ꓑ ꓠꓬ ꓬꓰ-ꓢꓴ ꓥ꓿ ꓫꓵꓽ ꓟ ꓕꓲ ꓟ ꓬꓰ-ꓢꓴ ꓠꓬ ꓢꓯꓼ ꓟꓬ ꓬꓲꓻ ꓙꓬ ꓥ꓿ ꓬꓳ-ꓦ 4 ꓕꓱ 10 ꓝꓲꓸ ꓠꓯꓸꓼ ꓗꓪ ꓡꓳꓸ ꓠꓬ ꓕꓯ ꓢ-ꓟ-ꓡꓲ ꓗꓪ ꓟ ꓜꓽ ꓟꓶ ꓜꓽ ꓔꓯ ꓐꓯ ꓖꓶˍ ꓟ ꓠꓬ ꓮ ꓡꓲ ꓐꓯ ꓖꓶˍ ꓥ ꓐꓯ ꓕꓯ ꓠꓬ ꓥꓪ ꓡꓰ ꓖꓶ ꓓꓳꓻˍ ꓟ ꓬꓲꓻ ꓙꓬ ꓓꓳꓻ ꓢꓴ ꓠꓬ ꓕꓲ ꓞꓲꓼ ꓟꓽ ꓢꓲ ꓡ꓿ ꓬꓲ ꓠꓯꓸꓼ ꓗꓪ ꓬꓲꓻ ꓚꓳꓹ ꓟꓶˍ ꓡꓰ ꓐꓰ ꓝꓴ ꓔꓴ ꓡ ꓥꓳ ꓐꓰ ꓕꓱ ꓡꓱ ꓐꓯ ꓖꓶˍ꓿ ꓮ ꓕꓯ ꓜꓽ ꓟꓶ ꓜꓽ ꓡꓰ ꓐꓯˍ ꓟ ꓠꓬ ꓕꓱ ꓡꓱ ꓟꓽ ꓢꓲ ꓡꓳ ꓫꓵꓽ ꓬꓲꓻ ꓙꓬ ꓥꓪ ꓮꓽ ꓘꓶꓸ ꓣꓱꓽ ꓬꓯꓼˍ ꓡꓯ꓿ ꓥꓪ ꓕꓲ ꓠꓬꓲ ꓕꓲ ꓠꓬꓲ ꓕꓱ ꓗꓪ ꓬꓲꓻ ꓙꓬ ꓘꓳꓼ ꓡ ꓟꓽ ꓛꓵ ꓠꓹ ꓟ ꓟꓽ ꓫꓵꓹ ꓢꓯꓼ ꓟꓬ ꓟ ꓬꓲ ꓠꓯꓸꓼ ꓗꓪ ꓐꓰ ꓝꓴ ꓔꓴ ꓡ ꓟ ꓖꓶ ꓡꓯ ꓐꓯˍ ꓪ꓿ ꓬꓰ-ꓢꓴ ꓠꓬ ꓕꓲ ꓞꓲꓼ ꓕꓲ ꓑ ꓪꓴ-ꓢ ꓐꓰ ꓕꓲ ꓪꓺꓼ ꓔꓬ ꓙꓰ ꓠꓹ ꓟ ꓢꓯꓼ ꓟꓬ ꓬꓲꓻ ꓙꓬ ꓔꓯ ꓐꓯ ꓔꓬ꓾ ꓫꓵꓻ ꓟꓽ ꓗꓴꓸˍ ꓟ ꓬꓲꓻ ꓙꓬ ꓔꓯ ꓐꓯ ꓔꓬ꓿ ꓖꓳ ꓡꓱ ꓥ ꓟꓲ ꓜꓽ ꓟꓶ ꓜꓽ ꓠꓬ ꓧꓪꓽ ꓖꓳ ꓓꓱꓽ ꓗꓪ ꓟ ꓜꓽ ꓓꓳꓻˍ ꓟ ꓬꓲꓻ ꓙꓬ ꓔꓯ ꓐꓯ ꓔꓬ ꓓꓴ ꓟ ꓟꓽ ꓙ ꓜꓲꓼ ꓡꓰ꓿ ꓖꓳ ꓡꓱ ꓠꓬꓲ ꓬꓳ-ꓦ ꓕꓳ ꓶ 7 ꓕꓱ 37 ꓝꓲꓸ ꓗꓪ ꓐꓯ ꓕꓯ ꓕꓱ ꓡꓱ ꓐꓯ ꓥ꓿ ꓮ ꓟ ꓥ ꓟꓲ ꓢꓲꓽ ꓠꓬ ꓥꓪ ꓔꓯ ꓧꓪ ꓓꓳ ꓡꓯ ꓐꓯˍ꓿ ꓢꓯꓼ ꓟꓬ ꓬꓲꓻ ꓙꓬ ꓕꓱ ꓟ ꓠꓬ ꓬꓰ-ꓢꓴ ꓠꓯꓸꓼ ꓗꓪ ꓙꓳˍ ꓥ꓿ ꓢꓲꓽ ꓢꓴ ꓥ ꓕ ꓑꓳꓸ ꓔꓯ ꓠꓬ ꓬꓲ ꓒꓵꓽ ꓟꓽ ꓐꓶ ꓐꓶ ꓖꓶˍ ꓥꓳ꓿ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓰ ꓐꓯ ꓝꓲ꓾ ꓒꓴ ꓟꓽ ꓙꓳ ꓢꓴˍ ꓟꓲ ꓡ ꓝꓲ꓾ ꓢꓲꓽ ꓢꓴ ꓔꓯ ꓠꓬ ꓬꓲ ꓒꓵꓽ ꓟꓽ ꓓꓳ ꓓꓳ ꓖꓶˍ ꓥꓳ꓿ ꓖꓳ ꓠꓬꓲ ꓢꓯꓼ ꓟꓬ ꓬꓲꓻ ꓙꓬ ꓬꓰ-ꓢꓴ ꓠꓽ ꓠꓲ ꓢꓯꓼ ꓟꓬ ꓗꓪ ꓟ ꓬꓲꓻ ꓙꓬ ꓥ ꓪ꓿ ꓝꓮꓲ ꓕꓲ ꓟ ꓟ ꓠꓬ ꓮꓸ ꓫꓵ ꓥ ꓪ ꓐꓯ ꓕꓯ ꓠꓬ ꓬꓰ-ꓢꓴ ꓠꓬ ꓠꓻ ꓫꓬꓹ ꓒ ꓥ ꓢꓲ ꓥ ꓙꓳ꓿ ꓟ-ꓕꓲ 8 ꓕꓱ 17 ꓝꓲ ꓗꓪ ꓬꓲ-ꓢ-ꓡꓰ-ꓬ ꓡꓰ ꓟꓷꓽ ꓠꓷꓹ ꓝꓸ ꓔ ꓟ ꓣꓳ ꓠꓻ ꓓꓱꓽ ꓠꓻ ꓧꓶ ꓮꓽ ꓙꓵ ꓔꓯ ꓠꓬ ꓬꓲ ꓡꓰ ꓟꓯꓻ ꓙ ꓗꓷꓳ ꓐꓯˍ ꓟ ꓠꓬ ꓬꓰ-ꓢꓴ ꓕꓱ ꓗꓳꓸ ꓓꓵꓽ ꓕꓱ ꓟ ꓠꓯꓸꓼ ꓗꓪ ꓐꓲ ꓡꓺꓳ ꓙꓳ꓿ ꓬꓰ-ꓢꓴ ꓟꓲ ꓠꓯ ꓓꓰ ꓗꓪ ꓔꓬ ꓟ ꓦꓬꓼ ꓠꓬꓲ ꓠꓯꓸꓼ ꓗꓪ ꓛꓲ ꓫꓵꓻ ꓡꓯꓼ ꓫꓵ ꓢꓴ ꓮꓸ ꓫꓵ ꓮꓸ ꓫꓵ ꓠꓻ ꓢꓴ ꓮꓽ ꓙꓵ ꓥ ꓟꓲ ꓬꓰ-ꓢꓴ ꓔꓯ ꓧꓪ ꓡ ꓕꓯ ꓮ ꓡꓲ ꓕꓲ ꓣꓳ ꓔꓯ ꓥ ꓟꓲ ꓬꓰ-ꓢꓴ ꓡꓰ ꓫꓬꓹ ꓓ ꓖꓶ ꓪ꓿ ꓬꓰ-ꓢꓴ ꓠꓲ ꓟꓽ ꓫꓬꓹ ꓓ ꓖꓶ ꓢꓲ ꓠꓲꓹ ꓟ ꓫꓸ ꓫꓸ ꓦꓲ ꓘꓴꓽ ꓗꓪ ꓡꓽ ꓣꓳ ꓫꓵꓽ ꓕꓲ ꓣꓳ ꓡꓰ ꓟꓽ ꓙꓳ꓿ ꓘꓶꓹ ꓠꓽ ꓗꓪ ꓟ ꓤ ꓟꓶ ꓤ ꓕꓱ ꓟ ꓔꓯ ꓢꓲ ꓠꓲ ꓤ ꓠꓱ ꓤ ꓐꓴ ꓑ ꓑ ꓣꓳ ꓢꓲ ꓮꓸ ꓠꓽ ꓔꓯ ꓮꓽ ꓖꓶ ꓤ ꓙꓲꓽ ꓟꓽ ꓙꓳ ꓐꓯ ꓖꓶˍ ꓥ꓿ ꓤ ꓟꓶ ꓤ ꓖꓳ ꓟ ꓥ ꓟꓲ ꓣꓳ ꓠꓶꓸ ꓮꓽ ꓘꓶꓹ ꓚꓳ ꓟ ꓑꓶꓸ ꓓꓴ ꓥꓳ ꓑ ꓑ ꓠꓽ ꓮꓸ ꓠꓽ ꓠꓽ ꓤ ꓙꓲꓽ ꓟꓽ ꓙꓳ꓿ ꓖꓳ ꓡꓱ ꓖꓶ ꓠꓲ ꓢ ꓡ ꓗꓪ ꓐꓰ ꓞꓰꓻ ꓡ ꓟ ꓑ ꓑ ꓧꓶꓽ ꓔꓬ ꓖꓴ ꓜꓽ ꓓ ꓥ ꓐꓯ ꓓꓴ ꓟ ꓪꓴꓸ ꓡꓰ ꓕꓲ ꓠꓬ ꓜꓲ ꓕꓯ ꓤ ꓟꓶ ꓤ ꓖꓳ ꓟ ꓥ ꓟꓲ ꓬꓲ ꓟꓲ ꓔꓯ ꓠꓲꓽ ꓓꓵꓽˍ ꓟ ꓫꓬꓻ ꓡꓰꓳ꓿ ꓪꓴꓸ ꓕꓲ ꓣꓳˍ ꓓꓰꓽ ꓪꓴꓸ ꓡꓯꓼ ꓔꓲ ꓐꓯ ꓠꓹ ꓥ꓿ ꓠꓲꓸ ꓐꓯ ꓟ ꓙꓵꓻ ꓡꓱꓸ ꓠꓬ ꓬꓰ-ꓢꓴ ꓔꓯ ꓕꓲ ꓡ ꓢꓴ ꓬꓰ-ꓢꓴ ꓔꓯ ꓧꓪ ꓡ ꓢꓴ ꓮꓽ ꓙꓵ ꓠꓬ ꓠꓴ ꓙꓵꓻ ꓠꓲꓹ ꓡꓰ ꓠꓴ ꓔꓯ ꓚꓬꓴ ꓗꓷꓳ ꓐꓯ ꓢꓲ ꓠꓲ ꓓꓻ ꓡꓰ ꓖꓴ ꓓꓴ ꓟ ꓥ ꓪ꓿ ꓠꓬꓲꓸ ꓟꓲ ꓣꓳ ꓢꓲ ꓒꓽ ꓬꓰ-ꓢꓴ ꓠꓬ ꓠꓻ ꓫꓬꓹ ꓢꓲ ꓒꓽ ꓓꓽ ꓟ ꓞꓳ ꓚꓰꓼ ꓪꓽ ꓚꓰꓼ ꓢꓴ ꓠꓻ ꓤ ꓒꓬꓽ ꓤ ꓔꓯ ꓫꓬꓹ ꓙ ꓢꓴ ꓮꓽ ꓠꓱ ꓬꓲ ꓟꓲ ꓠꓯ ꓓꓰ ꓗꓪ ꓡ ꓕꓯ ꓥ ꓟꓲ ꓬꓲ ꓠꓲ ꓟꓽ ꓫꓬꓹ ꓙ ꓥ ꓠꓴ ꓔꓯ ꓫꓬꓹ ꓙ ꓠꓲꓹ ꓟꓽ ꓫꓵ ꓐꓯˍ ꓟ ꓠꓻ ꓫꓵꓽ ꓕꓲ ꓫꓵꓽ ꓡꓰ ꓟꓽ ꓙꓳ꓿ ꓮ ꓡꓲ ꓫꓵꓽ ꓠꓻ ꓥ ꓟꓲ ꓫꓵꓻ ꓢꓴ ꓔꓯ ꓡꓰ ꓢꓯꓸ ꓡ ꓗꓪ ꓛꓲ ꓟꓲꓽ ꓓꓽ ꓟ ꓕꓱ ꓡꓱ ꓬꓰ꓿ ꓖꓳ ꓡꓱ ꓥ ꓟꓲ ꓬꓰ-ꓢꓴ ꓥ ꓪꓽ ꓠꓬꓲˍ ꓟ ꓠꓲ ꓠꓴ ꓔꓯ ꓓꓻ ꓡꓰ ꓝꓲˍ ꓥꓳ ꓐꓰ ꓪꓴꓸ ꓕꓲ ꓘꓶꓽ ꓟ ꓕꓲ ꓘꓶꓽ ꓡꓰ ꓟꓽ ꓕꓱˍ꓿ ꓠꓴ ꓙꓲˍ ꓟ ꓡꓰ ꓐꓰ ꓠꓴ ꓙꓲ ꓠꓲꓹ ꓡꓰ ꓠꓴ ꓔꓯ ꓚꓬꓴ ꓗꓷꓳ ꓐꓰ ꓕꓱ ꓡꓱ ꓕꓱ ꓔꓬ ꓥ꓿ ꓖꓳ ꓡꓱ ꓥ ꓟ ꓑꓶꓸ ꓓꓴ ꓣꓳ ꓦ ꓡꓱ ꓔꓬ ꓟ ꓣꓳ ꓢꓲ ꓒꓽ ꓠꓬ ꓠꓻ ꓫꓬꓹ ꓢꓲ ꓒꓽ ꓓꓽ ꓟ ꓕꓲ ꓟ ꓥ ꓐꓷ ꓐꓰ ꓢꓷ ꓪ ꓓꓻ ꓡꓳ꓿ ꓝꓮꓲ ꓕꓲ ꓟ ꓬꓰ-ꓢꓴ ꓠꓬ ꓪꓴ-ꓢ ꓥ꓿ ꓬꓳ-ꓦ ꓕꓳ ꓶ 17 ꓕꓱ 3 ꓝꓲ ꓔꓱꓹˍ ꓟ ꓠꓬ ꓕꓲ ꓣꓳˍ ꓡꓰ ꓙꓳˍ ꓡꓳ꓿ ꓔꓱꓹˍ ꓟ ꓠꓬ ꓪꓴ-ꓢ ꓬꓲ ꓕꓲ ꓣꓳˍ ꓡꓰ ꓥ ꓪ ꓙꓳ꓿ ꓖꓳ ꓡꓱ ꓥ ꓟ ꓑꓶꓸ ꓓꓴ ꓔꓱꓹˍ ꓟ ꓪꓴ-ꓢ ꓕꓲ ꓣꓳˍ ꓡꓰ ꓙꓳˍ ꓕꓯ ꓠꓬ ꓬꓳ-ꓦ ꓕꓳ ꓶ 17 ꓕꓱ 11 ꓝꓲꓸ ꓗꓪ ꓣꓳ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓠꓴ ꓪꓽ ꓠꓬꓲˍ ꓟ ꓟꓲ ꓗꓪ ꓐꓰ ꓬꓲꓻ ꓙ ꓐꓯˍ꓿ ꓪꓴ-ꓢ ꓡꓰ ꓕꓲ ꓟ ꓪꓴꓸ ꓔꓯ ꓬꓲ ꓔꓯ ꓙꓵꓻ ꓢꓴ ꓦ ꓡꓱ ꓢꓴ ꓮꓽ ꓙꓵ ꓥ ꓟꓲ ꓕꓲ ꓟ ꓒꓬꓱꓼ ꓡ ꓠꓹ ꓟ ꓪꓴ-ꓢ ꓬꓲ ꓠꓲꓹ ꓡꓶꓽ ꓠꓬ ꓬꓰ-ꓢꓴ ꓥ ꓟꓲ ꓬꓳ-ꓦ ꓕꓳ ꓶ 17 ꓕꓱ ꓠꓯꓸꓼ ꓗꓪ ꓪꓽ ꓘꓴˍ ꓕꓯ ꓥꓪ ꓔꓯ ꓙꓵꓻ ꓡ ꓢꓴ ꓠꓴ ꓟꓲ ꓗꓪ ꓐꓰ ꓥꓪ ꓔꓬ ꓗꓪ ꓥꓪ ꓐꓯ ꓥꓪ ꓠꓲ ꓟꓸ ꓔ ꓟ ꓐꓯ ꓘꓶ ꓔꓯ ꓠ ꓠꓹ ꓢꓲ ꓦ ꓡꓱ ꓡ ꓢꓴ ꓐꓴ ꓠꓽ ꓕꓲ ꓟ ꓡꓰ ꓒꓬꓱꓼ ꓡ ꓠꓹ ꓟ ꓐꓹ ꓐ ꓪꓴ-ꓢ ꓣꓳ ꓡꓰ ꓠꓲ ꓢ ꓣꓳ ꓟ ꓕꓲ ꓟ ꓡꓰ ꓒꓬꓱꓼ ꓔꓬ ꓟ ꓡꓰ ꓐꓰ ꓠꓬꓲꓸ ꓟꓲ ꓠꓴ ꓥꓪ ꓔꓯ ꓖꓶ ꓡ ꓟ ꓕꓱ ꓟꓬ ꓣꓳ ꓟ ꓥ ꓟꓲ ꓕꓲ ꓟ ꓡꓰ ꓒꓬꓱꓼ ꓡ ꓠꓹ ꓟ ꓠꓴ ꓪꓽ ꓠꓬꓲˍ ꓟ ꓟꓲ ꓗꓪ ꓐꓰ ꓬꓲ ꓙ ꓐꓰ ꓬꓰ-ꓢꓴ ꓕꓱ ꓡꓱ ꓐꓯˍ꓿ ꓬꓰ-ꓢꓴ ꓠꓬ ꓪꓴ-ꓢ꓾ ꓪꓴ-ꓢ ꓐꓰ ꓬꓰ-ꓢꓴ ꓠꓬ ꓕꓲ ꓟ ꓕꓲ ꓚꓱꓹ ꓕꓲ ꓐꓴˍ꓿ ꓖꓳ ꓟ ꓡꓰ ꓐꓰ ꓠꓬꓲꓸ ꓟꓲ ꓪꓴꓸ ꓬꓲ ꓤ ꓬꓲ ꓠꓱ ꓐꓴ ꓥ ꓟꓲ ꓟꓲ ꓠꓯ ꓗꓪ ꓔꓬ ꓕ ꓑꓳꓸ ꓠꓬ ꓟꓴꓽ ꓗꓪ ꓦꓲ ꓗꓪ ꓛꓲ ꓠ ꓔ ꓢꓴ ꓠꓬ ꓮ ꓡꓲ ꓥ ꓟꓲ ꓕꓲ ꓟ ꓡꓰ ꓒꓬꓱꓼ ꓡ ꓠꓹ ꓟ ꓠꓬ ꓮꓽ ꓘꓶꓸ ꓣꓱ ꓚꓲ ꓥ꓿ ꓕꓲ ꓟ ꓡꓰ ꓟꓽ ꓒꓬꓱꓼ ꓡ ꓢꓴ ꓠꓬ ꓮ ꓡꓲ ꓥ ꓟꓲ ꓪꓴ-ꓢ ꓦꓲ ꓗꓪ ꓛꓲ ꓠꓹ ꓟ ꓠꓬ ꓬꓲꓻ ꓫꓸ ꓥ ꓐꓰ ꓢꓯꓼ ꓖꓶ ꓠꓲꓹ ꓫꓵ ꓥ꓿ ꓮꓸ ꓫꓵ ꓪꓴꓸ ꓠꓬꓲ ꓟ-ꓕꓲ-ꓕꓳ 6 ꓕꓱ 14 ꓝꓲꓸ 15 ꓝꓲꓸ ꓗꓪ ꓡꓳꓸ ꓠꓬ ꓕꓯ ꓠꓴ ꓪꓽ ꓬꓲꓼ ꓤ ꓠꓬꓲ ꓤ ꓔꓯ ꓟꓽ ꓖꓽ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓔꓯ ꓟꓽ ꓖꓽ ꓖꓶ ꓡ꓿ ꓟꓽ ꓖꓽ ꓖꓶ ꓡ ꓕꓯ ꓠꓽ ꓣꓳ ꓠꓽ ꓐꓯ ꓟꓽ ꓠ ꓪꓽ ꓠꓲꓹ ꓜꓳ ꓡꓯꓽ ꓘꓳ ꓠꓲ ꓠꓲꓹ ꓟ ꓗꓹ ꓟꓽ ꓛꓵꓽ ꓠꓲ ꓕꓲ ꓪꓽ ꓔꓬ ꓠꓲꓹ ꓟꓽ ꓫꓵ ꓠꓲ ꓕꓲ ꓟꓽ ꓖꓽ ꓖꓶˍ ꓕꓯ ꓕꓲ ꓟꓽ ꓟꓸ ꓑꓴ ꓟꓽ ꓠ ꓥꓳ ꓢꓯꓸ ꓖꓶ ꓖꓽ ꓖꓶˍ ꓕꓯ ꓢꓲ ꓠꓲ ꓕꓲ ꓠꓲꓹ ꓕꓲ ꓪꓽ ꓧꓳꓹ ꓡꓯꓽ ꓘꓳ ꓪ ꓧꓳꓹ ꓡꓯꓽ ꓘꓳ ꓠꓹ ꓟ ꓠꓬ ꓖꓽ ꓖꓶˍ ꓕꓯ ꓢꓲ ꓥꓳ꓿ ꓣꓳ ꓕꓱ ꓡꓱ ꓧꓳꓹ ꓡꓯꓽ ꓘꓳ ꓢꓲ ꓖꓽ ꓖꓶˍ ꓕꓯ ꓣꓳ ꓒꓬꓱꓼ ꓡ ꓢꓲ ꓠꓲ ꓪꓴ-ꓢ ꓤ ꓠꓱ ꓒꓬꓱꓼ ꓡ꓿ ꓖꓳ ꓡꓱ ꓥ ꓟꓲ ꓣꓳ ꓕꓱ ꓡꓱ ꓖꓽ ꓖꓶ ꓡꓯꓽ ꓘꓳˍ ꓕꓯ ꓪꓴ-ꓢ ꓟꓲ ꓣꓳ ꓔꓯ ꓖꓽ ꓖꓶ ꓡ꓿ ꓣꓳ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵˍ ꓕꓯ ꓪꓴ-ꓢ ꓟꓲ ꓣꓳ ꓔꓯ ꓠꓲꓹ ꓠꓵ ꓡ꓿ ꓟꓳꓻ ꓓꓻˍ ꓟ ꓬꓲꓼ ꓤ ꓠꓬꓲ ꓤ ꓔꓯ ꓫꓱꓸ ꓤ ꓡꓯꓽ ꓘꓳˍ ꓕꓯ ꓪꓴ-ꓢ ꓟꓲ ꓣꓳ ꓔꓯ ꓫꓱꓸ ꓤ ꓡ꓿ ꓬꓲ ꓖꓳ ꓡꓱ ꓟꓬ ꓫꓵꓽ ꓗꓪ ꓠꓬꓲ ꓟꓲ ꓕꓱ ꓡꓱ ꓔ ꓪ ꓫꓵꓽ ꓥ ꓪ꓿ ꓖꓳ ꓡꓱ ꓥ ꓟ ꓑꓶꓸ ꓓꓴ ꓬꓰ-ꓢꓴ ꓠꓬ ꓜꓳꓼ ꓡꓯꓽ ꓘꓳˍ ꓟ ꓪꓽ ꓡꓯꓽ ꓘꓳˍ ꓟ ꓕꓲ ꓠꓲꓹ ꓕꓲ ꓪꓽˍ ꓟ ꓐꓹ ꓐ ꓮ ꓐꓲ ꓢꓲꓽ ꓫꓬ ꓟ ꓜꓳꓼ ꓡꓯꓽ ꓘꓳˍ ꓟ ꓡꓰ ꓐꓰ ꓠꓬꓲꓸ ꓟꓲ ꓬꓲ ꓤ ꓬꓲ ꓠꓱ ꓐꓴ ꓥ ꓟꓲ ꓜꓳꓼ ꓡꓯꓽ ꓘꓳ ꓪꓽ ꓡꓯꓽ ꓘꓳˍ ꓟ ꓠꓲꓹ ꓠꓵ ꓡꓯꓽ ꓘꓳˍ ꓟ ꓕꓱ ꓟ ꓠꓽ ꓠꓲ ꓮꓽ ꓘꓶꓸ ꓣꓳ ꓚꓲˍ ꓟ ꓟꓲ ꓠꓯ ꓕꓱ ꓟ ꓠꓯꓸꓼ ꓗꓪ ꓣꓳ ꓚꓲ ꓡꓲ ꓡꓰˍ ꓟ ꓕꓱ ꓟ ꓥ ꓪ꓿ ꓣꓳ-ꓟ ꓕꓳ ꓶ 13 ꓕꓱ 8 ꓝꓲꓸ ꓗꓪ ꓠꓴ ꓪꓽ ꓟꓲ ꓠꓯ ꓗꓪ ꓔꓬ ꓕꓯ ꓠꓬ ꓠꓵꓻ ꓠꓲꓹ ꓶꓻ ꓡꓯꓼ ꓡꓰ ꓐꓵ ꓐꓯˍ ꓟ ꓠꓬ ꓕꓱ ꓟ ꓪꓴꓸ ꓠꓬꓲ ꓐꓯ ꓥꓳ꓿ ꓝꓮꓲ ꓕꓲ ꓘꓶꓽ ꓟ ꓠꓬ ꓬꓰ-ꓢꓴ ꓠꓬ ꓟꓯꓸ ꓡꓯꓸ ꓒ ꓥ ꓡꓳ꓿ 2 ꓘꓳ-ꓡꓲ-ꓕꓴ ꓕꓳ ꓶ 11 ꓕꓱ 2 ꓝꓲ ꓠꓯꓸꓼ ꓗꓪ ꓒꓳ-ꓡꓳ ꓡꓰ ꓘꓳ-ꓡꓲ-ꓕꓴ ꓢꓴ ꓔꓯ ꓠꓬꓲꓽ ꓚꓳꓹ ꓕꓲ ꓚꓳꓹ ꓐꓳ ꓖꓶˍ ꓕꓯ ꓐꓯˍ ꓟ ꓠꓬ ꓮꓸ ꓫꓵ ꓐꓯ ꓥ ꓐꓯ ꓕꓯ ꓠꓬ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ꓿ ꓖꓳ ꓡꓱ ꓠꓬꓲ ꓠꓴ ꓪꓽ ꓠꓬ ꓮꓸ ꓫꓵ ꓪꓴꓸ ꓠꓬꓲ ꓮ ꓟꓶ ꓕꓱ ꓡꓱ ꓬꓰ ꓔꓬ ꓡ ꓐꓯˍ ꓟ ꓔꓯ ꓟꓳꓸ ꓒꓳ-ꓡꓳ ꓡꓰ ꓕ ꓓꓴ ꓟ ꓥ ꓪ꓿ ꓠꓬꓲꓸ ꓟꓲ ꓟ-ꓕꓲ-ꓕꓳ ꓶ 25 ꓕꓱ 1 ꓝꓲꓸ 10 ꓝꓲꓸ ꓗꓪ ꓥ ꓟꓲ ꓖꓳ ꓡꓱ ꓥꓳ꓿ ꓤ ꓟꓶ ꓡꓯꓸ ꓞꓲ ꓣꓳ ꓔꓯ ꓥꓳ ꓠꓯꓸꓼ ꓗꓪ ꓡꓳꓸ ꓠꓬ ꓕꓯ ꓦ ꓡꓱ ꓢꓴ ꓮꓽ ꓙꓵ ꓔꓯ ꓠꓬ ꓟꓯꓸ ꓡꓰ ꓟ ꓤ ꓟꓶ ꓤ ꓓꓰ ꓢꓪꓸ ꓢꓲ ꓠꓲ ꓬꓰ-ꓢꓴ ꓠꓬ ꓟꓯꓸ ꓡꓰ ꓒ ꓣꓳ ꓠꓬ ꓬꓲ ꓟꓯꓸ ꓡꓰ ꓟ ꓕꓱ ꓡꓱ ꓚꓬꓹ ꓔ ꓫꓵꓽ ꓦꓬꓼ ꓠꓬꓲ ꓥ ꓪ꓿ ꓖꓳ ꓟ ꓠꓬ ꓮꓸ ꓫꓵ ꓪꓴꓸ ꓠꓬꓲ ꓕꓱ ꓡꓱ ꓚꓬꓹ ꓥ ꓐꓯ ꓕꓯ ꓠꓬ ꓬꓰ-ꓢꓴ ꓬꓲ ꓦꓲ ꓟꓴꓽ ꓗꓪ ꓕꓯꓽ ꓢꓲ ꓗꓪ ꓓꓯ ꓖꓶ ꓢꓲ ꓠꓬꓲ ꓣꓳ ꓐꓱ ꓶ ꓔꓬ ꓖꓴ ꓫꓬꓹ ꓖꓶ꓾ ꓔꓬ ꓖꓴ ꓫꓬꓹ ꓖꓶ ꓓꓳ ꓡꓰ ꓠꓬ ꓬꓲ ꓮ ꓡꓲ ꓗꓪ ꓔꓬ ꓠꓬ ꓣꓳ ꓔꓯ ꓟꓲ ꓖꓳ ꓗꓪ ꓔꓬ ꓝꓲ ꓥ ꓐꓰ ꓬꓳ-ꓦ 14 ꓕꓱ 2 ꓝꓲꓸ ꓗꓪ ꓐꓳ ꓔ꓿ ꓝꓮꓲ ꓠꓬ ꓟꓳꓸ ꓖꓶ ꓓꓴ ꓕꓳ ꓶ 3 ꓕꓱ 21 ꓝꓲꓸ ꓗꓪ ꓥ ꓟꓲ ꓧꓪ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓠꓬꓲꓸ ꓔ ꓢꓲ ꓠꓲ ꓕꓲ ꓪꓺꓼ ꓜꓽ ꓓꓳ ꓠꓹ ꓟ ꓙꓵꓽ ꓪ ꓖꓶˍ ꓥꓳ ꓕꓲ ꓐꓯˍ꓿ ꓖꓳ ꓠꓬꓲ ꓬꓰ-ꓢꓴ ꓐꓯˍ ꓟ ꓕꓱ ꓟ ꓠꓽ ꓠꓲ ꓬꓲ ꓐꓰ ꓕꓲ ꓛꓳꓺ ꓜꓽ ꓖꓴ ꓜꓽ ꓟꓶ ꓫꓱ ꓫꓱ ꓬꓲ ꓐꓰ ꓕꓲ ꓪꓺꓼ ꓢ ꓐꓴ ꓛꓲ ꓜꓽ ꓡꓰ ꓐꓰ ꓕꓲ ꓡꓰ ꓑꓴ ꓔꓬ ꓠꓹ ꓟ ꓕꓱ ꓟ ꓪꓴꓸ ꓡꓰ ꓪꓴ-ꓢ ꓡꓰ ꓙꓽ ꓖꓶˍ ꓟ ꓑꓶꓸ ꓓꓴ ꓟꓯꓸ ꓡꓯꓸ ꓒ ꓟꓯꓸ ꓡꓯꓸ ꓟ ꓡꓰ ꓐꓰ ꓔꓬ ꓟ ꓔꓯ ꓐꓯ ꓫꓵꓽ ꓥ ꓪ꓿ ꓖꓳ ꓡꓱ ꓥ ꓟ ꓑꓶꓸ ꓓꓴ ꓬꓰ-ꓢꓴ ꓠꓬ ꓖꓳ ꓟꓬ ꓫꓵꓽ ꓝꓮꓲ ꓠꓬ ꓬꓰ-ꓢꓴ ꓠꓬ ꓐꓯ ꓟꓴ ꓘꓶꓽ ꓢꓲ ꓒ꓿ ꓬꓰ-ꓢꓴ ꓙꓲ-ꓢꓴ ꓐꓯˍ ꓟ ꓕꓱ ꓟ ꓠꓬ ꓐꓯ ꓟꓴ ꓘꓶꓽ ꓢꓴ ꓟꓽ ꓙꓲˍ ꓟ ꓡ ꓞꓳ ꓔꓯ ꓐꓯ ꓟꓴ ꓘꓶꓽ ꓢꓴ ꓓꓽ ꓟ ꓥ ꓪ꓿ ꓟꓳꓸ ꓖꓶ ꓓꓴ 22 ꓕꓱ 11 ꓝꓲꓸ 12 ꓝꓲꓸ ꓗꓪ ꓡꓳꓸ ꓠꓬꓹ ꓕꓯ ꓬꓲ ꓪꓽ ꓕꓲ ꓣꓳ ꓡꓰ ꓕꓲ ꓣꓳ ꓬꓰ ꓔ ꓟ ꓔꓯ ꓛꓳ ꓢꓲ ꓠꓲ ꓝꓴꓲ ꓖꓶ ꓠꓹ ꓟ ꓥꓪ ꓮꓸ ꓟꓲꓸ ꓟꓲ ꓡ ꓥꓳ ꓐꓰ ꓐꓳ ꓔ ꓡꓳ꓿ ꓟ-ꓕꓲ 12 ꓕꓱ 36 ꓝꓲꓸ ꓗꓪ ꓬꓰ-ꓢꓴ ꓡꓰ ꓐꓯ ꓕꓯ ꓠꓬ ꓟꓲ ꓠꓯ ꓞꓳ ꓤ ꓫꓸ ꓕꓱ ꓘꓶꓽ ꓕꓲ ꓘꓶꓽ ꓡꓰ ꓕꓲ ꓘꓶꓽ ꓠꓬ ꓐꓯ ꓟꓴ ꓘꓶꓽˍ ꓟ ꓦꓬꓼ ꓠꓬꓲ ꓗꓪ ꓢꓪꓸ ꓠ ꓗꓷ ꓡꓰˍ ꓥꓳ꓿ ꓖꓳ ꓡꓱ ꓥ ꓟ ꓑꓶꓸ ꓓꓴ ꓮꓽ ꓔꓳ ꓕꓱ ꓡꓱ ꓕꓱ ꓢꓲ ꓕꓱ ꓡꓱ ꓡꓳꓹ ꓬꓲ ꓕꓲ ꓖꓼ ꓠꓽ ꓣꓳ ꓠꓽ ꓕꓲ ꓠꓬꓲ ꓟ ꓟꓬ ꓘꓶꓽ ꓕꓱ ꓩꓸ ꓡꓰ ꓠꓲ ꓣꓳ ꓟꓽ ꓢꓷꓸ ꓔ꓿ ꓣꓳ ꓠꓽ ꓡꓳꓹ ꓬꓲ ꓖꓴ ꓟꓲ ꓡꓲ ꓟꓲ ꓡꓲ ꓖꓴ ꓪ꓿ ꓖꓳ ꓡꓱ ꓥ ꓟꓲ ꓪꓴ-ꓢ ꓠꓬ ꓣꓳ ꓦꓵꓻ ꓡ ꓕꓲ ꓠꓬꓲ ꓗꓪ ꓐꓰ ꓫꓵꓻ ꓕꓲ ꓠꓬꓲ ꓗꓪ ꓛꓲ ꓬꓲ ꓗꓷ ꓢꓯꓼ ꓟ ꓓꓽ ꓔ ꓢꓲ ꓠꓲ ꓮ ꓡꓲ ꓕꓲ ꓠꓬꓲ ꓗꓪ ꓮꓸ ꓫꓵ ꓬꓰˍ ꓥ ꓐꓲ ꓓꓲ ꓣꓳ ꓟ ꓓꓱꓽ ꓦ ꓢꓲ ꓠꓲ ꓮ ꓡꓲ ꓛꓬꓹ ꓦ ꓓꓴ ꓟ ꓥꓳ꓿ ꓢ ꓖꓪ ꓪ ꓠꓬꓲ ꓒꓴ ꓛꓬ ꓟ ꓙꓵꓽ ꓠꓬꓲꓸ ꓕꓲ ꓗꓪ ꓛꓲ ꓡ ꓕꓯ ꓠꓬ ꓫꓵꓻ ꓢꓴ ꓪꓴꓽ ꓪꓴꓽ ꓣꓳ ꓣꓳ ꓠꓬ ꓖꓳ ꓗꓪ ꓦꓰꓼ ꓡ ꓢꓲ ꓠꓲ ꓠꓴ ꓕꓲ ꓜꓶꓻ ꓡꓰ ꓗꓪ ꓮꓽ ꓟ ꓡꓰ ꓬꓰ ꓠꓬ ꓖꓳ ꓗꓪ ꓢꓸ ꓬꓲꓼ ꓓꓴ ꓟꓽ ꓙꓳ ꓗꓪ ꓛꓲ ꓑ ꓧꓳꓹ ꓓꓴ ꓮ ꓠꓬ ꓥ ꓟꓽ ꓬꓰ ꓡꓯ꓾ ꓕꓲ ꓫꓵꓽ ꓟ ꓥ ꓟꓽ ꓥ ꓟꓽ꓾ ꓕꓲ ꓟ ꓥ ꓟꓽ ꓥ ꓡꓯ ꓐꓯ ꓟꓽ ꓠ ꓗꓪ ꓛꓲ ꓪꓴ-ꓢ ꓠꓬ ꓬꓲ ꓗꓸ ꓚꓲ ꓙꓳ ꓙꓳˍ ꓡꓰ ꓣꓳ ꓐꓱ ꓶ ꓫꓸ ꓕꓱ ꓘꓶꓽ ꓕꓲ ꓘꓶꓽ ꓡꓰ ꓕꓲ ꓘꓶꓽ ꓢꓪꓸ ꓡ ꓥꓳ꓿ ꓖꓳ ꓡꓱ ꓥ ꓟ ꓑꓶꓸ ꓓꓴ ꓣꓳ ꓔꓯ ꓟꓲ ꓠꓯ ꓗꓪ ꓢꓯꓸ ꓔꓬ ꓕꓯ ꓥ ꓟꓲ ꓣꓳ ꓠꓽ ꓕꓱ ꓡꓱ ꓕꓱ ꓠꓲ ꓕꓱ ꓡꓱ ꓟꓲ ꓡꓰ ꓖꓳ꓾ ꓖꓳ ꓡꓱ ꓕꓱ ꓠꓲ ꓖꓳ ꓡꓱ ꓟꓲ ꓡꓰ ꓖꓳ꓿ ꓖꓳ ꓡꓱ ꓥ ꓟꓲ ꓪꓴ-ꓢ ꓠꓽ ꓟꓽ ꓟꓲ ꓡꓰ꓿ ꓬꓲ ꓖꓳ ꓡꓱ ꓥ ꓟ ꓑꓶꓸ ꓓꓴ ꓣꓳ ꓠꓬ ꓧꓪꓸ ꓛꓲ ꓢꓲ ꓠꓬꓲ ꓮꓸ ꓫꓵ ꓗꓪ ꓥ ꓟꓲ ꓬ-ꓗꓴ ꓡꓰ ꓣꓳ ꓔꓯ ꓟꓸ ꓖꓶˍ ꓟ ꓐꓰ ꓕꓲ ꓡꓰ ꓠ ꓠꓹ ꓟ ꓗꓪ ꓠꓯ ꓠꓲꓹ ཚ ꓠ ꓔ ꓥ꓿ ꓖꓳ ꓡꓱ ꓖꓶ ꓠꓲ ꓫꓸ ꓕꓱˍ ꓟ ꓗꓪ ꓠꓯ ꓮꓽ ꓜꓽ ꓬꓲ ꓟ ꓚꓬꓹ ꓢꓲ ꓬꓲ ꓟ ꓐꓯˍ ꓟ ꓡꓰ ꓐꓰ ꓣꓳ ꓥ ꓟꓲ ꓕꓱ ꓡꓱ ꓬꓰ ꓠꓹ ꓟ ꓕꓽ ꓟꓲ ꓡꓰ ꓝꓲ꓿ ꓠꓬꓲꓸ ꓟꓲ ꓣꓳ ꓦ ꓡꓱ ꓔꓬ ꓟ ꓣꓳ ꓢꓲ ꓒꓽ ꓬꓰ-ꓢꓴ ꓙꓲ-ꓢꓴ ꓠꓬ ꓠꓵꓻ ꓠꓲꓹ ꓕꓯꓽ ꓢꓲ ꓠꓵꓻ ꓠꓲꓹ ꓙꓳ ꓔꓶ ꓡꓰ ꓢꓴ ꓣꓳ ꓢꓲ ꓒꓽ ꓥ꓿ ꓡꓯꓼ ꓐꓳ ꓔꓶꓸ ꓓꓴ ꓗꓪ ꓫꓵꓻ ꓗꓪ ꓛꓲ ꓣꓳ ꓔꓯ ꓠꓲꓹ ꓠꓵ ꓢꓲ ꓬꓲ ꓢꓯꓼ ꓟꓬ ꓖꓶ ꓗꓪ ꓛꓲ ꓠꓲꓹ ꓠꓵ ꓢꓴ ꓬꓰ-ꓢꓴ ꓥ꓿ ꓕꓱ ꓡꓱ ꓫꓵꓽ ꓕꓱ ꓘꓶꓻ ꓛꓲ ꓠꓵꓻ ꓠꓲꓹ ꓪꓴꓻ ꓫꓵꓽ ꓗꓪ ꓢ ꓐꓴ ꓛꓲ ꓤ ꓡꓰ ꓐꓰ ꓕꓲ ꓑꓴꓸ ꓕꓲ ꓪꓺꓼ ꓕꓱ ꓡꓱ ꓔꓬ ꓪ꓿ ꓟꓳꓽ ꓡꓰ ꓟꓽ ꓗꓴꓸ꓾ ꓫꓵꓻ ꓡꓰ ꓟꓽ ꓗꓴꓸ꓾ ꓢꓱꓻ ꓡꓰ ꓟꓽ ꓗꓴꓸ꓾ ꓠꓽ ꓡꓰ ꓟꓽ ꓗꓴꓸˍ ꓟ ꓕꓱ ꓡꓱ ꓫꓵꓽ ꓗꓪ ꓔꓬ ꓪ ꓠꓹ ꓟ ꓠꓬꓲꓸ ꓟꓲꓽ ꓪꓴ-ꓢ ꓦ ꓡꓱˍ ꓟ ꓪꓴ-ꓢ ꓬꓲ ꓠꓲꓹ ꓡꓶꓽ ꓛꓳˍ ꓟ ꓪꓴ-ꓢ ꓠꓯꓸꓼ ꓗꓪ ꓔꓬ ꓟ ꓠꓬ ꓕꓱ ꓟ ꓪꓴꓸ ꓠꓬꓲ ꓔꓬ ꓥꓳ ꓡꓯ꓿ ꓖꓳ ꓡꓱ ꓥ ꓟꓲ ꓕꓱ ꓡꓱ ꓞꓳ ꓤ ꓐꓱ ꓶ ꓠꓬ ꓙ ꓖꓴ ꓠꓬꓲꓽ ꓚꓱꓹ ꓕꓲ ꓚꓳ ꓬꓰ-ꓢꓴ ꓕꓲ ꓚꓱꓹ ꓗꓪ ꓖꓬ ꓥꓳ ꓐꓯ ꓠꓬ ꓕꓱ ꓟꓬ ꓫꓵꓽ ꓟ ꓠꓬ ꓬꓰ-ꓢꓴ ꓕꓲ ꓚꓱꓹ ꓠꓯꓸꓼ ꓗꓪ ꓫꓱꓽ ꓢꓴ ꓐꓴ ꓔꓬ ꓖꓴ ꓟꓴꓽ ꓗꓪ ꓫꓵꓽ ꓟꓲ ꓠꓯ ꓫꓵꓽ꓾ ꓟꓴꓽ ꓗꓪ ꓫꓵꓽ ꓟꓲ ꓠꓯ ꓫꓵꓽ ꓟ ꓠꓬ ꓛꓲ ꓐꓬꓽ ꓓꓴ ꓟ ꓔꓯ ꓢꓪꓸ ꓟꓽ ꓠ ꓬꓲ ꓟ ꓑꓶꓸ ꓓꓴ ꓮꓸ ꓫꓵ ꓔꓯ ꓖꓶ ꓔꓯꓺ ꓤ ꓟꓽ ꓠ ꓬꓲ ꓕꓽ ꓢꓲ ꓠꓲ ꓟꓯꓸ ꓡꓰ ꓟ ꓠꓬ ꓐꓲ ꓫꓬꓹ ꓢꓲ ꓠꓲ ꓡꓯꓼ ꓒꓯꓹ ꓝꓸ ꓦꓬꓼ ꓠꓬꓲ ꓗꓪ ꓐꓲ ꓫꓴꓽ ꓔ ꓟ ꓡꓰ ꓐꓰ ꓟꓴꓽ ꓗꓪ ꓗꓪ ꓟ ꓙꓱ-ꓣꓴ-ꓢ-ꓡꓱ ꓫꓵꓽ ꓠꓬ ꓖꓳ ꓡꓱ ꓬꓯꓼ ꓡ ꓟ ꓔꓯ ꓥꓪ ꓟꓳꓻ ꓡꓳ ꓐꓰ ꓟꓳꓸ ꓖꓶ ꓓꓴ 21 ꓕꓱ ꓠꓯꓸꓼ ꓗꓪ ꓕꓱ ꓡꓱ ꓐꓳ ꓓꓳ ꓡ ꓓꓴ ꓟ ꓥ ꓪ꓿ ꓮ ꓡꓲ ꓐꓲꓽˍ ꓟ ꓠꓬ ꓐꓲ ꓟꓽ ꓠ ꓢꓲ ꓠꓲ ꓠꓲꓹ ꓘꓪ ꓫꓵꓻˍ ꓟ ꓠꓬ ꓠꓲꓹ ꓘꓪ ꓫꓵꓻ ꓟꓽ ꓠ ꓢꓲ ꓠꓲ ꓮꓸ ꓫꓵ ꓔꓯ ꓔꓯꓺ ꓓꓴ ꓖꓶ ꓙꓳ ꓓꓵꓽ ꓙꓽ ꓟꓽ ꓕꓳ ꓡ ꓢꓲ ꓠꓲ ꓮ ꓬꓲ ꓞꓳ ꓤ ꓕꓲ ꓜꓶꓻ ꓠꓯꓸꓼ ꓗꓪ ꓮꓽ ꓙꓵ ꓕꓯꓽ ꓢꓲ ꓗꓪ ꓐꓲꓽˍ ꓟ ꓐꓲ ꓫꓴꓽ ꓦ ꓓꓴ ꓟ ꓠꓽ ꓮ ꓡꓲ ꓕꓲ ꓜꓶꓻ ꓟ ꓟꓵ ꓙꓽ ꓟꓶ ꓕꓽ ꓡꓯꓼ ꓒꓯꓹ ꓝꓸ ꓔ ꓕꓯ ꓔꓲ ꓥ ꓐꓷ ꓥ ꓐꓯ ꓓꓴ ꓟ ꓢꓪꓸ ꓓꓳ ꓡ ꓢꓲ ꓠꓲ ꓪꓴ-ꓢ ꓠꓲ ꓥ ꓟꓲ ꓟꓯꓸ ꓡꓰ ꓟ ꓐꓲ ꓫꓬꓼ ꓢꓲ ꓟꓯꓸ ꓡꓰ ꓒ ꓔꓯ ꓡꓯꓼ ꓒꓯꓹ ꓝꓸ ꓠꓽ ꓟ ꓦꓴ ꓠꓬꓹ ꓟ ꓡꓰ ꓐꓰ ꓟꓴꓽ ꓗꓪ ꓗꓪ ꓟ ꓙꓱ-ꓣꓴ-ꓢ-ꓡꓱ ꓫꓵꓽ ꓠꓬ ꓕꓱ ꓡꓱ ꓡ ꓥ ꓙꓳ꓿ ꓐꓲ ꓔꓶ ꓡꓰˍ ꓟ ꓖꓳ ꓗꓪ ꓟꓲꓽ ꓟꓲ ꓦ ꓐ ꓟꓽ ꓙꓳˍ ꓟ ꓢꓯꓼ ꓐꓽ ꓡꓰ ꓓꓴ ꓟꓽ ꓙꓳˍ ꓟ ꓕꓱ ꓡꓱ ꓫꓵꓽ ꓪꓴ-ꓢ ꓤ ꓠꓱ ꓐꓴ ꓔꓯ ꓖꓳ ꓗꓪ ꓔꓬ ꓝꓲ ꓠꓹ ꓟ ꓖꓳ ꓡꓱ ꓫꓵꓽ ꓟꓵꓽ ꓗꓪ ꓛꓲ ꓝꓲ ꓠꓹ ꓟ ꓣꓳ ꓔꓯ ꓘꓴꓻ ꓔꓬ ꓓꓴ ꓟ ꓥ ꓪ꓿ ꓖꓳ ꓡꓱ ꓥ ꓟꓲ ꓪꓴ-ꓢ ꓐꓯ ꓘꓶ ꓕꓱ ꓟ ꓔꓯ ꓟꓽ ꓛꓳ ꓢꓴ ꓬꓰ-ꓢꓴ ꓔꓯ ꓟꓽ ꓗꓳ ꓣꓳ ꓢꓴ ꓥ ꓕ ꓑꓳꓸ ꓔꓯ ꓠꓬ ꓠꓲꓽ ꓪ ꓔꓲꓸˍ ꓐꓰ ꓬꓲ ꓝꓲ ꓓꓴ ꓐꓴ ꓐꓱ ꓖꓶ ꓙꓽ ꓖꓶ ꓔ ꓟ ꓫꓸ ꓙꓵ ꓠꓽ ꓬꓲ ꓟꓽ ꓗꓴꓸˍ ꓟ ꓮꓸ ꓔꓳꓸ ꓗꓪ ꓮꓳ ꓟ ꓠꓽ ꓕꓲ ꓕꓱ ꓕꓲ ꓕꓱ ꓓꓵꓽ ꓙꓽ ꓗꓹ ꓐꓯ ꓟꓶ ꓟꓶ ꓐꓯ ꓓꓵꓽ ꓙꓽ ꓥꓳ ꓐꓯ ꓠꓬ ꓮꓸ ꓫꓵ ꓖꓶ ꓬꓲ ꓪꓽ ꓒꓵꓽ ꓡꓳꓹ ꓕꓽ ꓔꓲ ꓠꓽ ꓬꓲ ꓚꓰꓼ ꓥ ꓕꓲ꓿ ꓖꓳ ꓡꓱ ꓥ ꓟꓲ ꓪꓴ-ꓢ ꓠꓲ ꓬꓰ ꓡ ꓓꓴ ꓟ ꓠꓽ ꓬꓲ ꓳ' ꓟꓶꓽ ꓗꓪ ꓬꓲ ꓠꓽ ꓚꓰꓼ ꓢꓴ ꓥ ꓢꓲ ꓠꓲ ꓚꓰꓼ ꓢꓴ ꓠꓬ ꓚꓰꓼ ꓫꓵꓽ ꓐꓱ ꓶ ꓫꓵꓻ ꓙ ꓡ ꓟ ꓠꓵꓻ ꓠꓲꓹ ꓠꓽ ꓬꓲ ꓪꓴꓽˍ ꓐꓯˍ ꓟ ꓠꓲ ꓐꓯ ꓟꓽ ꓠ ꓪ꓿ ꓖꓳ ꓡꓱ ꓥ ꓟꓲ ꓪꓴ-ꓢ ꓕꓲ ꓘꓶꓻ ꓙꓵꓽˍ ꓖꓶ ꓕꓲ ꓘꓶꓻ ꓪꓴꓽˍ ꓖꓶ ꓬꓲ ꓠꓵ ꓠꓲꓹ ꓕꓲ ꓘꓶꓻ ꓙꓳˍ ꓖꓶ ꓬꓲ ꓤ ꓫꓵꓻ ꓙ ꓗꓪ ꓛꓲ ꓔ ꓖꓶ ꓠꓲ ꓬꓲ ꓔꓯ ꓙꓳ ꓟꓽ ꓒꓵꓽ ꓢꓴ꓾ ꓬꓲ ꓔꓯ ꓔꓳꓹ ꓢꓴ꓾ ꓬꓲ ꓔꓯ ꓠꓲꓹ ꓟꓽ ꓗꓰꓼ ꓢꓴ ꓐꓱ ꓶ ꓠꓽ ꓬꓲ ꓦꓶꓻ ꓠꓲꓹ ꓥ ꓟꓲ ꓖꓳ ꓟ ꓡꓰ ꓐꓰ ꓪꓴꓹ ꓫꓵ꓿ ꓛꓬꓽ ꓟꓵꓽ ꓗꓪ ꓠꓽ ꓬꓲ ꓟꓶꓽ ꓢꓰꓼ ꓓꓴ ꓟꓽ ꓙꓳ꓾ ꓬꓲ ꓡꓳꓹ ꓬꓰ ꓓꓴ ꓟꓽ ꓙꓳ꓾ ꓫꓵꓻ ꓓꓴ ꓟꓽ ꓙꓳ꓾ ꓢꓱ ꓬꓰ ꓓꓴ ꓟꓽ ꓙꓳ꓿ ꓕꓯ ꓡꓰ ꓠꓲ ꓫꓸ ꓙꓵ ꓗꓹ ꓟ ꓓꓰ ꓠꓵꓻ ꓠꓲꓹ ꓪꓴꓻ ꓛꓲ ꓗꓹ ꓠꓬ ꓦꓶꓻ ꓠꓲꓹ ꓟꓲ ꓖꓳ ꓪꓴꓻ ꓛꓲ ꓗꓹ ꓟ ꓑꓶꓸ ꓓꓴ ꓣꓳ ꓐꓴ ꓠꓬ ꓕꓯ ꓥ ꓟꓲ ꓧꓪꓸ ꓛꓲ ꓢꓲ ꓠꓲ ꓟꓽ ꓢꓷꓸ ꓟꓽ ꓗꓴꓸ ꓢꓴ ꓔꓯ ꓥ ꓟꓲ ꓠꓴ ꓑ ꓕꓲ ꓗꓪ ꓔꓬ ꓢꓴ ꓔꓯ ꓥ ꓟꓲ ꓪꓴ-ꓢ ꓠꓵꓻ ꓠꓲꓹ ꓕꓱ ꓟ ꓪꓴ-ꓢ ꓠꓬ ꓣꓳ ꓔꓯ ꓕꓱ ꓡꓱ ꓠꓲꓹ ꓠꓵˍ ꓥ ꓐꓯˍ ꓟ ꓕꓲ ꓘꓶꓽ ꓘꓶꓽ ꓤ ꓐꓯ ꓟꓸ ꓖꓶ ꓠꓹ ꓟˍ ꓟꓲ ꓣꓳ ꓔꓯ ꓶꓻ ꓚꓰꓼ ꓔ ꓥ꓿ ꓮ ꓡꓲ ꓐꓯ ꓠꓬ ꓠꓴ ꓑ ꓕꓲ ꓗꓪ ꓥꓪ ꓕꓱ ꓟꓬ ꓘꓳꓼ ꓛꓲ ꓕꓱ ꓡꓱ ꓬꓲ ꓔꓬ ꓗꓴ ꓡꓯ ꓥꓪ ꓔꓯ ꓕꓲ ꓘꓶꓽ ꓡꓰ ꓠꓴ ꓟꓽ ꓐꓯ ꓖꓶ ꓡ ꓐꓯ ꓡ ꓐꓯ ꓖꓶ ꓢꓲ ꓒꓽ ꓠꓲ ꓮ ꓐꓶ ꓖꓶ ꓥ ꓖꓶ ꓠꓴ ꓔꓯ ꓖꓶ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓟꓸ ꓖꓶ ꓢꓴ ꓔꓯ ꓖꓶ ꓐꓯ ꓖꓶ ꓟꓸ ꓦ ꓥꓳ ꓡꓯ ꓠꓴ ꓕꓲ ꓟꓬ ꓟꓽ ꓬꓰ ꓐꓴ ꓡꓰ ꓬꓰ-ꓢꓴ ꓖꓶ ꓣꓳ ꓔꓯ ꓕꓱ ꓡꓱ ꓐꓯ ꓡ ꓗꓴ꓿ ꓖꓳ ꓡꓱ ꓥ ꓟ ꓑꓶꓸ ꓓꓴ ꓬꓲ ꓥꓪ ꓔꓯ ꓢꓷꓸ ꓢꓴ ꓠꓬ ꓮ ꓔꓯ ꓤ ꓕꓲ ꓘꓶꓽ ꓕꓲ ꓘꓶꓽ ꓮ ꓔꓯ ꓛꓰꓹ ꓖꓲ ꓠꓹ ꓟ ꓠꓬ ꓣꓳ ꓶꓻ ꓥ ꓪꓽ ꓘꓴ ꓙ ꓚꓰꓹ ꓖꓲ ꓖꓴ ꓢ ꓖꓪ ꓙꓱ ꓛꓲ ꓤ ꓢꓲ ꓢꓯꓼ ꓟꓬ ꓟ ꓔꓶ ꓞꓰꓹ ꓔ ꓢꓲ ꓠꓽ ꓠꓲꓹ ꓟ ꓡꓶꓸ ꓡꓶꓸ ꓟꓽ ꓠ ꓓꓵꓽ ꓙ ꓒꓳꓹ ꓒꓳꓹ ꓬꓲꓼ ꓡ ꓟꓽ ꓠ ꓮ ꓡꓯꓼ ꓠꓬ ꓖꓴ ꓡꓯꓼ ꓪꓴꓸ ꓡꓰ ꓛꓵꓽ ꓥ ꓪ꓿ ꓖꓳ ꓡꓱ ꓗꓹ ꓟ ꓑꓶꓸ ꓓꓴ ꓖꓳ ꓗꓪ ꓛꓲ ꓕꓲ ꓠꓬꓲ ꓟ ꓠꓬ ꓠꓴ ꓪꓽ ꓙꓳ ꓡꓰ ꓒꓳꓹ ꓟꓽ ꓠ ꓮ ꓠꓬꓲ ꓦꓬꓼ ꓙꓳ ꓠꓬꓲ ꓙꓳˍ ꓕꓯ ꓠꓲꓹ ꓟ ꓡꓶꓸ ꓠ ꓗꓹ ꓥ ꓟꓲ ꓙꓲ ꓙꓲ ꓡꓶꓸ ꓠꓹ ꓟ ꓣꓳ ꓡꓶꓸ ꓔ ꓕꓯ ꓢꓳ ꓔꓯˍ ꓟꓲ ꓐꓯ ꓖꓶ ꓮꓲ ꓛꓳ ꓒꓯꓹꓳ ꓕꓱ ꓡꓱ ꓥ꓿ ꓟꓲ ꓠꓯ ꓞꓳ ꓤ ꓠꓽ ꓕꓱ ꓗꓪ ꓧꓪꓽ ꓗꓳ ꓓꓱ ꓫꓵꓻ ꓘꓶꓽ ꓡꓰ ꓕꓽ ꓕꓲ ꓡꓳꓹ ꓬꓰˍ ꓟ ꓟꓽ ꓥ꓿ ꓫꓵꓻ ꓘꓶꓽ ꓡꓰ ꓥ ꓟꓲ ꓢꓯꓸ ꓬꓲꓼ ꓡ ꓟ ꓕꓲ ꓠꓬꓲ ꓙꓳˍ ꓒꓴ ꓛꓬ ꓟ ꓙꓵꓽ ꓠꓬꓲꓸ ꓕꓲ ꓗꓪ ꓐꓯ ꓟꓴ ꓘꓶꓽ ꓠꓹ ꓟ ꓫꓵꓻ ꓢꓴ ꓪꓴꓽ ꓪꓴꓽ ꓣꓳ ꓣꓳ ꓮꓽ ꓙꓵ ꓔꓯ ꓐꓯ ꓟꓴ ꓘꓶꓽ ꓓꓴ ꓬꓲ ꓙꓵꓹ ꓕꓲ ꓟ ꓙꓳˍ ꓥ꓿ ꓕꓱ ꓗꓪ ꓣꓳꓽ ꓟꓽ ꓦꓰꓼ ꓪ ꓠꓹ ꓟ ꓕꓱ ꓡꓰ ꓬꓲ ꓟꓶꓽ ꓡꓳꓹ ꓬꓰˍ ꓟ ꓗꓪ ꓠꓬꓲꓽ ꓚꓱꓹ ꓙꓳ ꓥ꓿ ꓟꓴꓽ ꓗꓪ ꓛꓬꓽ ꓟꓵꓽ ꓕꓱ ꓠꓬꓲꓽ ꓚꓱꓹ ꓟ ꓔꓯ ꓠꓬ ꓠꓴ ꓡꓲ ꓮ ꓡꓲ ꓕꓲ ꓚꓱꓹ ꓗꓪ ꓙꓰ ꓓꓴ ꓓꓵꓽ ꓙ ꓦ ꓥ꓿ ꓠꓴ ꓓꓵꓽ ꓙ ꓞꓷꓹ ꓔ ꓟ ꓡꓲ ꓛꓬꓽ ꓟꓵꓽ ꓗꓪ ꓙꓰ ꓓꓴ ꓢꓪꓸ ꓦ ꓡ꓾ ꓟꓴꓽ ꓗꓪ ꓙꓰ ꓓꓴ ꓢꓪꓸ ꓦ ꓡ꓿ ꓪꓴ-ꓢ ꓕꓳ ꓶ ꓐꓯˍ ꓟ ꓠꓽ ꓮꓽ ꓔꓳ ꓐꓯ ꓗꓽ ꓠꓬꓲ ꓫꓵꓽ ꓠꓽ ꓟꓽ ꓥ ꓐꓯ ꓓꓴ ꓟ ꓔꓯ ꓢꓲ ꓣꓳ ꓥ ꓟꓲ ꓕꓱ ꓡꓱ ꓣꓳ ꓙꓲ ꓗꓷ ꓕꓯ ꓢꓳ ꓔꓯˍ ꓟꓲ ꓕꓱ ꓡꓱ ꓢꓯꓼ ꓖꓶ ꓪ ꓡꓰ ꓝꓲ ꓓꓴ ꓟ ꓠꓬ ꓪꓴ-ꓢ ꓠꓲꓹ ꓡꓶꓽ ꓥ꓿ ꓖꓳ ꓠꓬꓲ ꓠꓬꓲꓸ ꓟꓲ ꓬꓰ-ꓢꓴ ꓠꓬ ꓮꓽ ꓟ ꓥ ꓡ ꓐꓯˍ ꓟ ꓗꓪ ꓐꓰ ꓙꓻ ꓡꓯꓽ ꓘꓳˍ ꓕꓯ ꓬꓰ-ꓢꓴ ꓠꓬ ꓚꓰꓼ ꓢꓴ ꓥꓳ꓾ ꓬꓰ-ꓢꓴ ꓠꓬ ꓚꓷꓹ ꓢꓲ ꓒꓽ ꓥꓳ꓾ ꓬꓰ-ꓢꓴ ꓠꓬ ꓙ ꓖꓴ ꓥꓳ꓾ ꓬꓰ-ꓢꓴ ꓠꓬ ꓢꓯꓼ ꓟꓬ ꓗꓹ ꓘꓶꓽ ꓥꓳ꓾ ꓬꓰ-ꓢꓴ ꓠꓬ ꓢꓯꓼ ꓟꓬ ꓑ ꓑ ꓥꓳ꓾ ꓬꓰ-ꓢꓴ ꓠꓬ ꓝꓴꓲ ꓖꓽ ꓖꓶ ꓙꓵꓽ ꓪ ꓙꓳ ꓢꓴ ꓥꓳ꓾ ꓬꓰ-ꓢꓴ ꓠꓬ ꓪꓴ-ꓢ ꓐꓯ ꓘꓶꓽ ꓥ ꓠꓬ ꓬꓰ-ꓢꓴ ꓠꓬ ꓢꓯꓼ ꓟꓬ ꓬꓰ ꓙꓬ ꓬꓰ-ꓢꓴ ꓠꓬ ꓪꓴ-ꓢ꓾ ꓬꓰ-ꓢꓴ ꓠꓬ ꓠꓻ ꓫꓬꓹ ꓒ꓾ ꓬꓰ-ꓢꓴ ꓠꓬ ꓣꓳ ꓟꓯꓸ ꓡꓯꓸ ꓒ꓾ ꓬꓰ-ꓢꓴ ꓠꓬ ꓐꓯ ꓟꓴ ꓘꓶꓽ ꓢꓲ ꓒ ꓐꓰ ꓮꓽ ꓟꓬꓹ ꓘꓶꓽ ꓕꓱ ꓡꓱ ꓬꓰ-ꓢꓴ ꓬꓲ ꓖꓳ ꓓꓱ ꓠꓯꓸꓼ ꓗꓪ ꓮꓽ ꓟꓬ ꓫꓵꓽ ꓬꓲ ꓶꓻ ꓟ ꓚꓰꓹ ꓞꓹ ꓓꓴ ꓟ ꓬꓰ-ꓢꓴ ꓬꓲ ꓙꓵꓽ ꓪ ꓬꓲ ꓠꓲ ꓟꓯꓻ ꓔ ꓟ ꓮꓽ ꓟꓬ ꓫꓵꓽ ꓙꓳˍ ꓓꓴ ꓟ ꓔꓯ ꓟꓳꓸ ꓠꓬꓹ ꓕꓯ ꓕꓱ ꓟꓬ ꓫꓵꓽ ꓛꓲ ꓥ ꓐꓷ꓿ ꓕꓲ ꓠꓬ ꓛꓲ ꓪꓽ ꓠꓬꓲ ꓢꓴ꓾ ꓕꓲ ꓠꓬ ꓛꓲ ꓙꓵꓽ ꓪ ꓙꓳ ꓢꓴ꓾ ꓕꓲ ꓠꓬ ꓛꓲ ꓔ ꓢꓴ ꓔꓯ ꓣꓳ ꓢꓲ ꓒꓽ ꓬꓰ-ꓢꓴ ꓐꓰ ꓘꓴ ꓐ ꓡ ꓟ ꓠꓬ ꓬꓲ ꓠꓵ ꓠꓲꓹ ꓑꓶꓸ ꓓꓴ ꓥ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓠꓲꓹ ꓟ ꓫꓸ ꓡꓰ ꓚꓱꓹ꓾ ꓬꓰ-ꓢꓴ ꓗꓹ ꓟꓽ ꓛꓵꓽ ꓡꓰ ꓚꓱꓹ ꓟꓽ ꓬꓰ ꓪ ꓠꓹ ꓟ ꓮꓽ ꓘꓶꓹ ꓧꓪꓸ ꓛꓲꓽ ꓢꓲ ꓠꓲ ꓢꓲ ꓒꓽ ꓬꓰ-ꓢꓴ ꓔꓯ ꓬꓲ ꓣꓳ ꓔꓯ ꓮ ꓡꓲ ꓠꓲꓹ ꓥ ꓠꓬ ꓣꓳ ꓟꓲ ꓬꓲ ꓠꓵ ꓠꓲꓹ ꓮ ꓡꓲ ꓐꓰ ꓣꓳ ꓥ ꓟꓲ ꓬꓲ ꓔꓯ ꓠꓲꓹ ꓠꓵ ꓢꓲ ꓬꓲ ꓐꓯ ꓘꓶꓽ ꓔꓯ ꓠ ꓠꓹ ꓠꓹ ꓟ ꓬꓲ ꓔꓯ ꓠꓲꓹ ꓟ ꓟꓽ ꓫꓸ꓾ ꓠꓲꓹ ꓠꓵ ꓐꓯ ꓕꓯ ꓠꓲꓹ ꓟ ꓟꓽ ꓫꓸ ꓡꓰ ꓟ ꓠꓬ ꓠꓲꓹ ꓠꓵ ꓫꓵꓽ ꓥꓳ꓿ ꓠꓲꓹ ꓟ ꓫꓸ ꓡꓰ ꓟ ꓠꓬ ꓟꓽ ꓠꓲꓹ ꓠꓵ ꓫꓵꓽ ꓥꓳ꓿ ꓖꓳ ꓡꓱ ꓥ ꓟ ꓑꓶꓸ ꓓꓴ ꓣꓳ ꓗꓪ ꓛꓲ ꓡꓯ ꓐꓯ ꓢꓲ ꓠꓲ ꓢꓲ ꓒꓽ ꓬꓰ-ꓢꓴ ꓬꓲ ꓶꓻ ꓠꓬꓲ ꓫꓵ ꓙꓵꓽ ꓪ ꓡꓰ ꓙꓳ ꓟ ꓔꓯ ꓟꓳꓸ ꓡꓳꓸ ꓠꓬ ꓕꓯ ꓕꓱ ꓗꓪ ꓛꓲ ꓥ ꓪ ꓐꓯ ꓓꓴ ꓟ